ꓮꓽ ꓙꓵ ꓢꓴ ꓔꓯ ꓧꓪꓸ ꓧꓪ ꓐꓰ ꓕꓳ ꓚꓳ ꓐꓯ ꓩꓴ ꓡ ꓥꓳ꓿ ꓠꓬꓲ ꓟꓲ ꓟꓲ ꓠꓯ ꓕꓱ ꓟ ꓠꓯꓸꓼ ꓗꓪ ꓬꓲ ꓫꓵꓽ ꓬꓲ ꓙꓵꓽ ꓢꓳ ꓓꓴ ꓙꓳꓽ ꓓꓴ ꓮ ꓡꓲ ꓠꓽ ꓮ ꓡꓲ ꓓꓵꓽ ꓙ ꓟꓬꓽ ꓓꓴˍ ꓟꓲ ꓙꓳ ꓕꓲ ꓔꓳ ꓫꓵꓽ ꓦꓬꓼ ꓠꓬꓲ ꓗꓪ ꓣꓳ ꓔꓯ ꓢꓯꓸ ꓔꓬ ꓝꓲ꓿ ꓖꓳ ꓡꓱ ꓥ ꓟꓲ ꓣꓳ ꓠꓬ ꓪꓴ-ꓢ ꓠꓯꓸꓼ ꓗꓪ ꓠꓲꓹ ꓪꓴꓽ ꓪꓴꓽ ꓦ ꓡꓱ ꓐꓳ ꓐꓳ ꓬꓰ ꓠ ꓔ꓿ ꓮ ꓡꓲꓳ ꓐꓯ ꓠꓬ ꓟꓯꓼ ꓒꓱ ꓕꓲ ꓟ ꓗꓪ ꓛꓳꓽ ꓙꓳ ꓢꓴ ꓠꓲ ꓩꓴꓽ ꓕꓽ ꓩꓴꓽ ꓚꓳꓹ ꓡ ꓕꓽ ꓢꓲꓽ ꓑꓳ ꓡꓳ ꓑꓳꓹ ꓐꓽ ꓔꓷꓹ ꓡꓱꓼ ꓓꓴ ꓥ ꓡ꓿ ꓟꓯꓼ ꓒꓱ ꓬꓲ ꓧꓪꓸ ꓒꓱ ꓟ ꓗꓪ ꓢꓲ ꓡꓱꓼ ꓓꓴ ꓥ ꓡ꓿ ꓠꓴ ꓓꓵꓽ ꓙ ꓠꓬꓲ ꓬꓲ ꓔꓲꓸ ꓧꓹ ꓐꓯ ꓟꓶ ꓡ ꓥꓳ꓿ ꓛꓳꓽ ꓙꓳ ꓢꓴ ꓠꓲ ꓢ ꓢ ꓮ ꓡꓲ ꓥ ꓟꓲ ꓮꓽ ꓙꓵ ꓠꓬ ꓕꓲ ꓠꓲꓹ ꓕꓲ ꓪꓽ ꓪꓴ-ꓢ ꓠꓯꓸꓼ ꓗꓪ ꓬꓲ ꓒꓱ ꓗꓪ ꓔꓲ ꓡꓱꓼ ꓠꓹ ꓟ ꓠꓬ ꓮꓽ ꓘꓶꓸ ꓣꓳ ꓚꓲ ꓥ꓿ ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓸ ꓟ ꓐꓰ ꓬꓲꓼ ꓠꓬꓲꓸ ꓡꓵꓹ ꓔꓴ ꓖꓶ ꓡꓯꓽ ꓘꓳ ꓠꓲꓹ ꓫꓸ ꓟ ꓟꓸ ꓟꓲ ꓪꓴꓸ ꓓꓴ ꓠꓬ ꓦ ꓡꓱˍ ꓟ ꓬꓲ ꓟ ꓢꓶꓽ꓾ ꓦ ꓡꓱˍ ꓟ ꓬꓲ ꓟ ꓢꓶꓽ ꓐꓯ ꓕꓯ ꓠꓬ ꓦ ꓡꓱˍ ꓟ ꓬꓲ ꓙꓲ ꓖꓴ ꓖꓶ ꓐꓯ ꓓꓻ ꓥꓳ꓿ ꓦ ꓡꓱˍ ꓠꓬ ꓮꓸ ꓫꓵ ꓟꓶˍ ꓟ ꓖꓶ ꓐꓯ ꓓꓻ ꓥꓳ꓿ ꓮꓽ ꓙꓵ ꓦ ꓡꓱˍ ꓟ ꓬꓲ ꓟ ꓢꓶꓽ ꓓꓱꓼ ꓡ ꓟ ꓮ ꓟꓬ ꓢꓶꓽ ꓤ ꓧꓼ ꓤ ꓪ ꓠ ꓔ ꓐꓶ ꓥ ꓣꓳ ꓕꓲ ꓜꓶꓻ ꓡꓱꓸꓼ ꓦ ꓡꓱˍ ꓟ ꓪꓴ-ꓢ ꓤ ꓠꓱ ꓬꓰˍ ꓟ ꓪꓴ-ꓢ ꓔꓯ ꓙꓳ ꓒꓵꓽˍ ꓟ ꓬꓲ ꓟ ꓢꓶꓽ ꓮ ꓟꓬ ꓢꓶꓽ ꓧꓼ ꓠ ꓔ ꓟ ꓔꓯ ꓟꓳꓸ ꓙ ꓡꓯꓽ ꓘꓳ ꓙˍ ꓥꓳ꓿ ꓮꓽ ꓙꓵ ꓠꓬ ꓞꓲ ꓢꓶꓽ ꓛꓲ ꓧꓼ ꓪ ꓓꓴ ꓬꓰˍ ꓐꓷ ꓐꓯ ꓓꓴ ꓟ ꓪꓴꓸ ꓡꓰ ꓢꓷꓸ ꓔ ꓓꓴ ꓬꓰ ꓡꓯ꓿ ꓦ ꓡꓱˍ ꓟ ꓬꓲ ꓟ ꓢꓶꓽ ꓔꓯ ꓟꓳꓸ ꓡꓳꓸ ꓠꓬ ꓕꓯ 1 ꓕꓲ-ꓢ-ꓡꓳ-ꓠꓲ-ꓬ ꓕꓳ ꓶ 4 ꓕꓱ 16 ꓝꓲꓹ 17 ꓝꓲꓹ ꓗꓪ ꓐꓰ ꓪꓴꓸ ꓔꓴ ꓙꓰ ꓡꓯ꓿ 16 ꓝꓲꓹ ꓮ ꓡꓲꓳ ꓐꓯ ꓠꓬ ꓢꓲ ꓒꓽ ꓚꓲꓸ ꓛꓬ ꓘꓴ ꓢꓲ ꓢꓯꓼ ꓓꓽ ꓟ ꓡꓰ ꓕꓴꓽ ꓪꓽ ꓖꓶ ꓢꓲ ꓟꓴꓽ ꓗꓪ ꓝꓲ ꓓꓴ ꓓꓽ ꓟ ꓘꓴ ꓠꓬꓲ ꓪꓴ-ꓢ ꓐꓽ ꓡ ꓟꓴ ꓠꓬꓲ ꓟꓴꓽ ꓗꓪ ꓗꓪ ꓐꓰ ꓬꓯꓼ ꓡ ꓥꓳ꓿ ꓖꓳ ꓡꓱ ꓠꓬ ꓙꓲ-ꓢꓴ ꓠꓯꓸꓼ ꓗꓪ ꓫꓵꓻ ꓢꓴ ꓧꓶꓸ ꓕꓯ ꓢꓯꓸ ꓬꓲꓼ ꓡ ꓥꓳ꓿ ꓖꓳ ꓕꓯ ꓢꓯꓸ ꓔꓬ ꓢꓰꓽ ꓢꓴ ꓣꓳꓽ ꓠꓬ ꓬꓲ ꓪꓽ ꓐꓰ ꓕꓲ ꓛꓳ ꓟꓵꓽ ꓪꓴꓽ ꓗꓪ ꓢꓲ ꓒꓽ ꓐꓰ ꓜꓲꓻ ꓡꓯꓽ ꓘꓳ ꓠꓹ ꓟ ꓟꓴ ꓗꓴꓸ ꓗꓪ ꓛꓲꓽ ꓓꓯ ꓙꓰˍ ꓥꓳ꓿ ꓖꓳ ꓡꓱ ꓠꓬꓲ ꓣꓳꓽ ꓠꓬ ꓕꓲ ꓞꓲꓼ ꓕꓲ ꓑ ꓢꓲ ꓒꓽ ꓐꓰ ꓕꓲ ꓪꓺꓼ ꓔꓬ ꓥꓳ꓿ ꓕꓲ ꓞꓲꓼ ꓕꓲ ꓑ ꓮ ꓕꓯꓽ ꓟꓲ ꓢꓲ ꓒꓽ ꓐꓰ ꓔꓬ ꓥꓳ꓿ ꓚꓵ ꓚꓵ ꓡꓲ ꓢꓴ ꓥꓳꓽ ꓗꓪ ꓡꓶꓸ ꓥꓳ ꓐꓯ ꓠꓬ ꓮ ꓕꓯꓽ ꓟꓲ ꓢꓲ ꓒꓽ ꓐꓰ ꓔꓬ ꓥꓳ ꓐꓯ ꓠ ꓔ ꓪꓳ ꓫꓵꓽ ꓥꓳ꓿ ꓕꓲ ꓞꓲꓼ ꓕꓲ ꓑ ꓐꓯˍ ꓟ ꓠꓬ ꓕꓲ ꓞꓲꓼ ꓟ ꓕꓲ ꓑ ꓕꓽ ꓠꓬꓲꓽ ꓑ ꓓꓰꓽ ꓠ ꓠꓹ ꓜꓯꓼ ꓡ ꓗꓴꓸ ꓥ꓿ ꓥ ꓡꓳ꓿ ꓮ ꓕꓯꓽ ꓟꓲ ꓢꓲ ꓒꓽ ꓐꓰ ꓔꓬ ꓪꓴ-ꓢ ꓙꓳˍ ꓡꓰ ꓙꓳ ꓔꓬ ꓢꓲ ꓒꓽ ꓢꓯꓸ ꓡꓰ ꓢꓯꓸ ꓔꓬ ꓟ ꓗꓴꓷꓼ ꓠꓯꓸꓼ ꓗꓪ ꓦ ꓡꓱˍ ꓟ ꓬꓲ ꓟ ꓢꓶꓽ ꓔꓯ ꓟꓳꓸ ꓡꓳꓸ ꓠꓬ ꓕꓯ ꓬꓲ ꓪꓴꓸ ꓕꓲ ꓢꓶꓽ ꓠꓽ ꓠꓲ ꓛꓵꓽ ꓡꓰ ꓐꓬ ꓡꓰ ꓓꓴ ꓟꓽ ꓙꓳˍ ꓟ ꓘꓳ ꓣꓴ ꓟꓶˍ ꓥ꓿ ꓠꓬꓲꓸ ꓟꓲꓽ ꓪꓴ-ꓢ ꓤ ꓠꓱ ꓬꓰˍ ꓟ ꓐꓰ ꓦ ꓡꓱˍ ꓟ ꓠꓬ ꓛꓵꓽ ꓡꓰ ꓐꓬ ꓡꓰ ꓓꓴ ꓟꓽ ꓙꓳˍ ꓟ ꓬꓲ ꓟꓽ ꓢꓶꓽ ꓬꓲ ꓪꓴꓸ ꓕꓲ ꓢꓶꓽ ꓟ ꓠꓬ ꓕꓱ ꓡꓱ ꓘꓳ ꓣꓴ ꓟꓶ ꓓꓴ ꓥ ꓐꓰ ꓢꓯꓼ ꓖꓶ ꓠꓲꓹ ꓫꓵˍ ꓡꓳ꓿ ꓟꓳꓸ ꓖꓶ ꓓꓴ ꓕꓳ ꓶ 21 ꓕꓱ 1 ꓝꓲꓸ 3 ꓝꓲꓸ ꓗꓪ꓾ ꓟꓳꓸ ꓖꓶ ꓓꓴ 21 ꓕꓱ 1 ꓝꓲꓸ 3 ꓝꓲꓸ ꓗꓪ ꓕꓱ ꓡꓱ ꓐꓳ ꓔ꓿ ꓖꓳ ꓕꓯ ꓟꓴꓽ ꓗꓪ ꓫꓵꓽˍ ꓐꓰ ꓟꓲ ꓠꓯ ꓫꓵꓽ ꓔꓯ ꓥꓪ ꓟꓳˍ ꓡꓳ꓿ ꓬꓲ ꓪꓴꓸ ꓟ ꓟꓴꓽ ꓗꓪ ꓟꓲ ꓠꓯ ꓠꓬ ꓗꓳꓸ ꓙꓰꓳ꓿ ꓬꓲ ꓡꓳ ꓐꓱˍ ꓟꓲ ꓟꓽ ꓙꓳ꓿ ꓬꓲ ꓤ ꓖꓴ ꓐꓱ ꓶ ꓙꓽ ꓖꓶ ꓢꓲ ꓐꓲ ꓫꓴꓽ ꓔ ꓟ ꓟꓯꓸ ꓡꓯꓸ ꓟ ꓡꓰ ꓐꓰ ꓢꓲꓽ ꓫꓬ ꓟ ꓡꓳ ꓒꓱ ꓙꓱ-ꓣꓴ-ꓢ-ꓡꓱ ꓫꓵꓽ ꓠꓬ ꓟꓴꓽ ꓗꓪ ꓗꓪ ꓐꓰ ꓪꓴ-ꓢ ꓔꓯˍ ꓐꓰ ꓬꓯꓼ ꓡ ꓟ ꓥꓪ ꓟꓳˍ ꓡꓳ꓿ ꓝꓮꓲ ꓙꓵꓽ ꓠꓬꓲꓸ ꓕꓲ ꓗꓪ ꓢꓯꓼ ꓓꓽ ꓟ ꓕꓲ ꓟ ꓓꓳ ꓡ ꓟ ꓥꓪ ꓑ ꓙꓽˍ ꓡꓳ꓿ ꓢꓯꓼ ꓖꓳ ꓟ ꓡꓰ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓢꓲ ꓬꓲ ꓠꓬ ꓬꓲ ꓪꓽ ꓗꓳ ꓡꓳ ꓗꓪ ꓔꓬ ꓥꓳ꓿ ꓬꓲ ꓪꓽ ꓠꓬ ꓬꓲ ꓑ ꓫꓬꓼ ꓬꓰˍ ꓥꓳ꓿ ꓪꓴ-ꓢ ꓬꓲ ꓚꓲꓸ ꓛꓬ ꓠꓬ ꓬꓲ ꓪꓽ ꓗꓳ ꓡꓳ ꓗꓪ ꓔꓬ ꓢꓲ ꓬꓲ ꓪꓽ ꓪꓴ-ꓢ ꓬꓰˍ ꓥꓳ꓿ ꓬꓲ ꓪꓽ ꓟꓬ ꓐꓲ ꓮꓽ ꓙꓵ ꓫꓵꓻ ꓦ ꓖꓶˍ ꓥꓳ꓿ ꓕꓱ ꓡꓱ ꓖꓳ ꓑꓳꓸ ꓫꓵꓻˍ ꓟ ꓟꓽ ꓙꓳ꓿ ꓠꓲꓹ ꓥꓪꓸˍ ꓟ ꓐꓰ ꓮꓸ ꓛꓬ ꓙꓱˍ ꓟ ꓐꓰ ꓠꓹ ꓟ ꓟꓲ ꓟꓽ ꓙꓳ꓿ ꓮ ꓡꓲꓳ ꓐꓯ ꓠꓬ ꓧꓶꓸ ꓕꓯ ꓟ ꓠꓽ ꓗꓳꓸ ꓙꓰ ꓪ꓿ ꓛꓵꓽ ꓡꓰ ꓐꓬ ꓡꓰ ꓓꓴ ꓟꓽ ꓙꓳˍ ꓟ ꓬꓲ ꓟꓽ ꓢꓶꓽ ꓟ ꓬꓲ ꓪꓴꓸ ꓕꓲ ꓢꓶꓽ ꓠꓬ ꓛꓵꓽ ꓡꓰ ꓐꓬ ꓡꓰ ꓓꓴ ꓟꓽ ꓙꓳˍ ꓟ ꓧꓼ ꓤ ꓪ ꓥꓳ ꓐꓰ ꓕꓱ ꓪꓽ ꓢꓷ ꓪ ꓓꓻ ꓡꓳ꓿ ꓕꓱ ꓡꓱ ꓟꓽ ꓞꓲ 1 ꓘꓳ-ꓡꓱ-ꓕꓴ ꓕꓳ ꓶ 6 ꓕꓱ 13 ꓝꓲꓸ ꓗꓪ꓾ 6 ꓕꓱ 13 ꓝꓲꓸ ꓗꓪ ꓕꓱ ꓡꓱ ꓐꓳ ꓔ ꓡꓳ꓿ ꓜꓽ ꓓꓴ ꓠꓬ ꓦꓰꓼ ꓟ ꓐꓱ ꓶ ꓥ ꓢꓲ ꓦꓰꓼ ꓟ ꓠꓬ ꓜꓽ ꓓꓴ ꓐꓱ ꓶ ꓥ ꓡꓳ꓿ ꓖꓳ ꓡꓱ ꓥ ꓟꓲ ꓪꓴ-ꓢ ꓡꓰ ꓕꓱ ꓠꓬꓲꓽ ꓫꓵꓽ ꓡꓱꓸꓼ ꓔꓯ ꓐꓬ ꓡꓰ ꓝꓲˍ ꓥꓳ꓿ ꓜꓻ ꓟ ꓠꓬ ꓦꓰꓼ ꓟ ꓐꓱ ꓶ꓾ ꓦꓰꓼ ꓟ ꓟ ꓠꓬ ꓜꓻ ꓐꓱ ꓶ ꓥ ꓙꓳ꓿ ꓠꓬꓲꓸ ꓟꓲ ꓟꓲ ꓠꓯ ꓕꓱ ꓟ ꓠꓯꓸꓼ ꓗꓪ ꓢꓯꓸ ꓔꓬ ꓕꓯ ꓕꓲ ꓧꓪꓹ ꓕꓲ ꓧꓪꓹ ꓓꓵꓽ ꓙꓽ ꓜꓻ ꓚꓸ ꓪꓴꓽ ꓚꓸ ꓟ ꓮꓸ ꓫꓵ ꓮꓸ ꓫꓵ ꓟꓶꓽ ꓞ ꓞꓻ ꓟꓵꓽ ꓗꓪ ꓠꓬ ꓜꓻ ꓕꓲ ꓡꓴꓽ ꓚꓸ ꓟꓲ ꓠꓽ ꓟ ꓗꓹ ꓘꓶꓸ ꓫꓸ ꓥ꓿ ꓕꓲ ꓠꓬꓲ ꓡꓰ ꓕꓲ ꓠꓬꓲ ꓜꓽ ꓛꓲ ꓓꓳ ꓛꓲ ꓕꓲ ꓫꓵꓽ ꓠꓽ ꓟ ꓤꓲ ꓕꓲ ꓧꓪꓹ ꓜꓽ ꓠ ꓖꓶ ꓪꓴ-ꓢ ꓠꓲ ꓫꓬꓹ ꓖꓴ ꓓꓳ ꓪꓴꓸ ꓡꓰ ꓐꓯ ꓔꓯ ꓔꓲ ꓜꓲꓽ ꓓꓻ ꓓꓳ ꓓꓵꓽ ꓙꓽ ꓪ꓿ ꓕꓲ ꓠꓬꓲ ꓟ ꓡꓰ ꓢ ꓧꓪꓹ ꓟꓴꓽ ꓡꓳꓹ ꓡꓰ ꓜꓽ ꓛꓲ ꓟꓶꓽ ꓘꓶꓽ ꓠꓯꓼ ꓠꓯꓹ ꓡꓰ ꓜꓽ ꓛꓲ ꓕꓲ ꓡꓰ ꓢꓲ ꓗꓽ ꓬꓲ ꓪ꓿ ꓪꓴꓸ ꓡꓰ ꓠꓬꓲ ꓕꓱ ꓗꓪ 1 ꓘꓳ-ꓡꓱ-ꓕꓴ ꓕꓳ ꓶ 6 ꓕꓱ 13 ꓝꓲꓸ ꓗꓪ ꓐꓯ ꓕꓯ ꓦꓰꓼ ꓟ ꓠꓬ ꓜꓻ ꓐꓱ ꓶ꓾ ꓜꓻ ꓠꓬ ꓦꓰꓼ ꓟ ꓐꓱ ꓶ꓾ ꓕꓱ ꓠꓬꓲꓽ ꓫꓵꓽ ꓟ ꓔꓯ ꓒꓬꓼ ꓡꓳꓹ ꓬꓲ ꓝꓲˍ ꓥꓳ꓾ ꓟꓽ ꓙꓳ ꓗꓷ ꓡꓰ ꓝꓲˍ ꓥꓳ ꓙꓳ꓿ ꓪꓴꓸ ꓕꓽ ꓠꓽ ꓠꓲ ꓟꓴꓽ ꓗꓪ ꓕꓯꓽ ꓢꓲ ꓗꓪ ꓛꓲ ꓕꓽ ꓠꓽ ꓠꓲ ꓛꓵꓼ ꓡꓰ ꓐꓬ ꓡꓰ ꓟ ꓟꓽ ꓙꓳ꓿ ꓠꓱ ꓫꓱ ꓖꓰ ꓠꓲꓹ ꓫꓵ ꓖꓶ ꓠꓱ ꓫꓱ ꓖꓰ ꓖꓴ ꓠꓱ ꓫꓱ ꓦꓲ ꓟꓽ ꓙꓳ꓿ ꓮꓸ ꓫꓵ ꓡꓰ ꓐꓬ ꓡꓰ ꓛꓲ ꓓꓴ ꓟ ꓬꓲ ꓑꓱꓸ ꓝꓲ ꓓꓴ ꓟꓽ ꓙꓳ꓿ ꓪꓴꓽ ꓔꓲ ꓗꓪ ꓙꓳ ꓟꓷꓽ ꓠꓷꓹ ꓙꓳ ꓜꓽ ꓗꓷ ꓩꓴ ꓟ ꓟꓽ ꓙꓲ ꓟ ꓬꓲ ꓑꓱꓸ ꓟ ꓓꓳ ꓡ ꓖꓴ ꓟ ꓬꓲ ꓘꓴ ꓟ ꓟꓽ ꓙꓳ꓾ ꓟꓽ ꓙꓳ ꓡꓰꓳ꓿ ꓮꓽ ꓙꓵ ꓡꓱꓸ ꓠꓬ ꓪꓴ-ꓢ ꓡꓰ ꓠꓽ ꓩꓴ ꓞꓳ ꓟꓴꓽ ꓗꓪ ꓕꓯꓽ ꓢꓲ ꓗꓪ ꓠꓬ ꓟꓽ ꓙꓲ ꓫꓵꓽ ꓟꓽ ꓫꓬꓻ ꓫꓵꓽ ꓞꓱꓽ ꓠꓵ ꓫꓵꓽ ꓬꓲ ꓛꓵꓽ ꓟꓶ ꓛꓵꓽ ꓬꓲ ꓑꓱꓸ ꓟꓶ ꓑꓱꓸ ꓮꓸ ꓫꓵ ꓑꓱꓸ ꓟꓲ ꓟꓽ ꓙꓳ꓿ ꓮꓽ ꓙꓵ ꓡꓱꓸꓼ ꓖꓳ ꓟ ꓔꓯ ꓠꓽ ꓡꓰ ꓝꓲ꓿ ꓪꓴ-ꓢ ꓡꓰ ꓜꓽˍ ꓟ ꓓꓳꓽˍ ꓟ ꓮꓽ ꓙꓵ ꓗꓪ ꓥ ꓟꓲ ꓧꓪꓽ ꓖꓳ ꓓꓱ ꓮ ꓟꓶ ꓣꓳ ꓧꓪꓽ ꓖꓳ ꓓꓱ ꓜꓽ ꓜꓽ ꓡꓳ ꓜꓽˍ ꓟ ꓕꓱ ꓟ ꓮꓽ ꓙꓵ ꓔꓯ ꓠꓽ ꓡꓰ ꓝꓲ꓿ ꓕꓳ ꓟ ꓠꓬ ꓛꓵꓽ ꓡꓰ ꓐꓬ ꓡꓰˍ ꓟ ꓟꓽ ꓙꓳ꓾ ꓟꓳꓽ ꓡꓰˍ ꓟ ꓟꓽ ꓙꓳ꓾ ꓢꓯꓼ ꓐꓽ ꓡꓰˍ ꓟ ꓟꓽ ꓙꓳ꓾ ꓠꓬ ꓐꓲ ꓓꓳˍ ꓟ ꓟꓽ ꓙꓳ꓾ ꓠꓻˍ ꓟ ꓟꓽ ꓙꓳ꓾ ꓫꓸ ꓙꓵˍ ꓟ ꓟꓽ ꓙꓳ꓾ ꓕꓱ ꓟ ꓮꓽ ꓙꓵ ꓔꓯ ꓠꓬ ꓛꓵꓽ ꓡꓰ ꓐꓬ ꓡꓰ ꓓꓴ ꓟ ꓔꓯ ꓠꓬ ꓔꓶ ꓪꓴ-ꓢ ꓡꓰ ꓫꓵꓻ ꓖꓶ ꓡꓳ꓿ ꓟꓳꓸ ꓖꓶ ꓓꓴ ꓕꓳ ꓶ 21 ꓕꓱ ꓠꓯꓸꓼ ꓗꓪ ꓐꓯˍ ꓟ ꓡꓰ ꓐꓰ ꓬꓲ ꓪꓽ ꓟꓬ ꓐꓬ ꓮꓽ ꓙꓵ ꓫꓵꓻ ꓗꓷꓳ꓿ ꓖꓳ ꓡꓱ ꓠꓬꓲ ꓣꓳ ꓦ ꓡꓱˍ ꓟ ꓮꓸ ꓫꓵ ꓪꓴꓸ ꓠꓬ ꓦ ꓡꓱˍ ꓐꓯ ꓤ ꓕꓱ ꓟ ꓔꓯ ꓧꓼ ꓟꓶ ꓠꓹ ꓟ ꓕꓱ ꓟ ꓣꓴ ꓟꓶ ꓠꓹ ꓟ ꓐꓱ ꓶ ꓦ ꓡꓱˍ ꓓꓴ ꓟ ꓥ ꓪ꓿ ꓖꓳ ꓡꓱ ꓠꓬꓲ ꓦ ꓡꓱˍ ꓟ ꓬꓲ ꓟꓽ ꓢꓶꓽ ꓐꓯ ꓓꓽ ꓠꓽ ꓠꓲ ꓕꓲ ꓠꓬꓲꓽ ꓗꓹ ꓛꓲ ꓫꓵꓽ ꓕꓱ ꓡꓱ ꓫꓵꓽ ꓐꓬ ꓡꓰ ꓛꓵꓽ ꓡꓰ ꓓꓴ ꓟꓽ ꓙꓳ꓿ ꓧꓳꓽ ꓬꓰ ꓓꓴ ꓐꓲꓽ ꓬꓰˍ ꓟ ꓮꓸ ꓫꓵˍ ꓟꓲ ꓟꓽ ꓙꓳ꓿ ꓮꓽ ꓙꓵ ꓡꓱꓸꓼ ꓠꓬ ꓬꓲ ꓫꓵꓽ ꓓꓰꓽ ꓥꓳ ꓐꓰ ꓐꓯ ꓠꓲꓹ ꓫꓵˍ ꓟ ꓥ ꓪ꓿ ꓦ ꓡꓱˍ ꓟ ꓕꓱ ꓟ ꓪꓴ-ꓢ ꓤ ꓠꓱ ꓬꓰˍ ꓟ ꓕꓱ ꓟ ꓮꓸ ꓓꓲꓽ ꓣꓳ ꓚꓵˍ ꓐꓯˍ ꓟ ꓠꓬ ꓕꓱ ꓟ ꓪꓴꓸ ꓠꓬꓲ ꓥ꓿ ꓕꓱ ꓡꓱ ꓠꓬꓲ ꓣꓳ ꓠꓬ ꓦ ꓡꓱˍ ꓟ ꓗꓪ ꓪꓴ-ꓢ ꓤ ꓠꓱ ꓬꓰˍ ꓟ ꓗꓪ ꓕꓶꓻ ꓕꓶꓻ ꓬꓰ ꓠꓽ ꓟ ꓧꓪ ꓛꓲ ꓔ ꓓꓴ ꓬꓰ ꓡꓯ꓿ ꓦ ꓡꓱˍ ꓟ ꓬꓲ ꓟꓽ ꓢꓶꓽ ꓠꓬꓲꓽ ꓟ ꓕꓲ ꓟ ꓟ-ꓘꓳ 12 ꓕꓱ 25 ꓝꓲꓸ ꓗꓪ꓾ ꓟ-ꓘꓳ 12 ꓕꓱ 25 ꓝꓲꓸ꓿ ꓮ ꓡꓲꓳ ꓐꓯ ꓠꓬ ꓫꓵꓻ ꓢꓴ ꓢꓯꓸ ꓬꓲꓼ ꓡ ꓕꓯ ꓬꓲ ꓪꓽ ꓠꓬ ꓤ ꓟꓶˍ ꓟꓲ ꓟꓽ ꓧꓳ꓾ ꓮꓸ ꓟꓬꓽˍ ꓟꓲ ꓟꓽ ꓩꓴ꓾ ꓬꓲ ꓪꓽ ꓠꓽ ꓟꓴꓽ ꓗꓪ ꓝꓲ ꓓꓴ ꓐꓴˍ ꓡꓰ ꓐꓰ ꓥ ꓡꓳ꓿ ꓫꓵꓻ ꓢꓴ ꓢꓯꓸ ꓬꓲꓼ ꓡ ꓟ ꓦ ꓡꓱ ꓢꓴ ꓘꓳ ꓣꓴ ꓟꓶˍ ꓟ ꓠꓬꓲꓸ ꓟꓲ ꓪꓴ-ꓢ ꓤ ꓠꓱ ꓧꓼ ꓟꓶ ꓠ ꓔ ꓟ ꓬꓲ ꓟꓽ ꓢꓶꓽ ꓠꓬ ꓠꓬꓲꓽ ꓟ ꓕꓲ ꓟ ꓠꓬ ꓮꓸ ꓫꓵ ꓥ ꓐꓯ ꓕꓯ ꓘꓪꓽ ꓗꓳ ꓓꓱꓽˍ ꓡꓰ ꓐꓰ ꓞꓳ ꓑꓸ ꓤ ꓤ ꓟꓶ ꓤ ꓤ ꓖꓴ ꓤ ꓟꓶ ꓡꓯꓼ ꓒꓯꓹ ꓝꓸ ꓠꓹ ꓟ ꓟꓽ ꓙꓳ ꓙꓳ꓿ ꓮ ꓡꓲꓳ ꓐꓯ ꓠꓬ ꓬꓰ-ꓢꓴ ꓡꓰ ꓢ-ꓓꓴ-ꓘꓶ ꓐꓴ ꓔꓯ ꓐꓯ ꓖꓶˍ ꓟ ꓠꓬ ꓬꓲ ꓤ ꓖꓴ ꓫꓵꓽ ꓣꓳ ꓧꓪ ꓪꓳ ꓫꓵꓽ ꓕꓲ ꓣꓳ ꓙꓳˍ ꓥ꓿ ꓤ ꓟꓶ ꓤ ꓖꓳ ꓟ ꓫꓵꓽ ꓢꓲ ꓢꓯꓸ ꓬꓲꓼ ꓡ ꓕꓽ ꓮ ꓡꓲ ꓟ ꓦꓲ ꓢꓲ ꓟ ꓗꓷ ꓡꓰ ꓥ ꓐꓰ ꓠ ꓠꓬꓲ ꓡ ꓕꓯ ꓠꓴ ꓪꓽ ꓕꓲ ꓠꓬꓲ ꓟꓽ ꓙꓽ ꓜꓲꓻ ꓧꓪꓽ ꓠꓲꓽ ꓔꓲ ꓔ ꓐꓷ ꓡꓯ꓿ ꓕꓱ ꓡꓱ ꓠꓽ ꓟꓽ ꓥ ꓡꓯ ꓟꓴꓽ ꓗꓪ ꓕꓯꓽ ꓢꓲ ꓗꓪ ꓠꓽ ꓤ ꓖꓴ ꓤ ꓟꓶ ꓧꓪꓽ ꓖꓳ ꓓꓱꓽ ꓗꓪ ꓟ ꓤ ꓖꓴ ꓤ ꓟꓶ ꓠꓬ ꓟꓽ ꓙꓳ ꓖ ꓖꓴ ꓪ꓿ ꓟꓽ ꓙꓳ ꓪ꓿ ꓬꓲ ꓪꓽ ꓠꓬ ꓟꓴꓽ ꓗꓪ ꓝꓲ ꓓꓴ ꓐꓴ ꓡꓰ ꓐꓰ ꓕꓲ ꓒꓬꓱꓽ ꓶꓻ ꓡꓰ ꓥꓳ꓿ ꓕꓲ ꓡꓲ ꓥ ꓪ꓿ ꓬꓲ ꓑꓸ ꓬꓲ ꓟ ꓐꓱ ꓓꓴ ꓟꓽ ꓙꓳ꓿ ꓮꓽ ꓙꓵ ꓡꓱꓸ ꓠꓬ ꓕꓲ ꓫꓵꓽ ꓓꓰꓽ ꓒꓬꓱꓼ ꓡ ꓥꓳ ꓐꓰ ꓬꓰ-ꓢꓴ ꓡꓰ ꓢ-ꓓꓴ-ꓘꓶ ꓐꓴ ꓔꓯ ꓕꓱ ꓡꓱ ꓐꓯ ꓖꓶ ꓓꓴ ꓟ ꓥ ꓪ꓿ ꓖꓳ ꓠꓬꓲ ꓣꓳ ꓠꓹ ꓫꓵ ꓒꓬꓱꓼ ꓓꓴ ꓥ ꓐꓯ ꓕꓯ ꓠꓽ 2 ꓘꓳ-ꓡꓲ-ꓕꓴ ꓕꓳ ꓶ 11 ꓕꓱ 2 ꓝꓲꓸ ꓗꓪ ꓕꓱ ꓡꓱ ꓐꓳ ꓔ ꓡꓳ꓿ 2 ꓘꓳ-ꓡꓲ-ꓕꓴ 11 ꓕꓱ 2 ꓝꓲꓸ꓾ 11 ꓕꓱ 2 ꓝꓲꓸ ꓗꓪ ꓕꓱ ꓡꓱ ꓐꓯˍ꓾ ꓥꓪ ꓠꓬ ꓠꓴ ꓪꓽ ꓔꓯ ꓙꓲ-ꓢꓴ ꓔꓯ ꓝꓴꓲ ꓖꓶ ꓠꓹ ꓟ ꓟꓯꓸ ꓡꓰ ꓟ ꓚꓵ ꓬꓰ ꓝꓲˍ ꓐꓰ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓡꓳ꓿ ꓒꓳ-ꓡꓳ ꓡꓰ ꓘꓳ-ꓡꓲ-ꓕꓴ ꓢꓴ ꓔꓯ ꓐꓯˍ ꓟ ꓠꓬ ꓠꓴ ꓪꓽ ꓔꓯ ꓠꓽ ꓙꓲ-ꓢꓴ ꓬꓲ ꓟꓯꓸ ꓡꓰ ꓟ ꓬꓰ ꓢꓴ ꓠꓹ ꓟ ꓐꓱ ꓢꓽ ꓦꓳ ꓫꓵꓽ ꓡꓯ꓿ ꓖꓳ ꓡꓱ ꓠꓬꓲ ꓮꓸ ꓫꓵ ꓪꓴꓸ ꓠꓬꓲ ꓕꓱ ꓡꓱ ꓬꓰ ꓡ ꓐꓯˍ ꓟ ꓖꓳ ꓗꓪ ꓤ ꓟꓶ ꓠꓬꓲ ꓗꓪ ꓐꓯ ꓡ ꓓꓴ ꓟ ꓥ ꓪ꓿ ꓐꓯ ꓠꓲꓹ ꓫꓵˍ ꓟ ꓠꓬ ꓦ ꓡꓱˍ ꓟ ꓬꓲ ꓟ ꓢꓶꓽ ꓠꓬꓲꓽ ꓟ ꓕꓲ ꓟ ꓠꓬ ꓟꓴꓽ ꓗꓪ ꓦꓲ ꓗꓪ ꓛꓲˍ ꓕꓽ ꓠꓽ ꓮ ꓡꓲ ꓥ ꓟꓲ ꓕꓲ ꓫꓵꓽ ꓞꓳ ꓤ ꓪꓽ ꓤ ꓐꓴ ꓠꓬ ꓞꓳ ꓑꓸ ꓞꓳ ꓟ ꓮꓽ ꓙꓵ ꓠꓬ ꓕꓲ ꓡꓲ ꓤ ꓖꓴ ꓤ ꓟꓶ ꓟꓽ ꓙꓳ ꓪ ꓕꓲ ꓫꓵꓽ ꓗꓷ ꓡꓰˍ ꓥꓳ ꓐꓰ ꓢꓷ ꓪꓽ ꓓꓻˍ ꓡꓳ꓿ ꓖꓳ ꓡꓱ ꓠꓬꓲ ꓠꓲꓹ ꓗꓪ ꓫꓵ ꓓꓴ ꓥ꓿ ꓮꓽ ꓙꓵ ꓡꓱꓸꓼ ꓕꓲ ꓫꓵꓽ ꓗꓷ ꓡꓰ ꓕꓯ ꓠꓬ ꓢꓲꓽ ꓘꓪꓽ ꓓꓰꓽˍ ꓟ ꓟꓲ ꓖꓳ ꓗꓪ ꓥꓳ꓾ ꓠꓲꓹ ꓘꓪ ꓫꓵˍ ꓟ ꓟꓲ ꓖꓳ ꓗꓪ ꓥꓳ꓿ ꓮꓽ ꓙꓵ ꓡꓱꓸꓼ ꓕꓲ ꓡꓲ ꓗꓷ ꓡꓰ ꓕꓽ ꓳꓸ ꓟ ꓓꓯꓽ ꓞ ꓠꓲꓹ ꓘꓪ ꓫꓵ ꓫꓵ ꓟꓽ ꓙꓳˍ ꓥ꓿ ꓠꓴ ꓔꓯ ꓠꓬꓲ ꓠꓽ ꓡꓰ ꓥ ꓔꓯ ꓠꓬꓲ ꓠꓽ ꓡꓰ ꓕꓲ ꓡꓲ ꓔꓺꓳ꓿ ꓥ ꓠꓬ ꓟꓲ ꓠꓯ ꓕꓱ ꓟ ꓗꓪ ꓠꓬ ꓡꓻ ꓟꓶ ꓢꓷꓸ ꓡꓰ ꓟꓴ ꓟꓴ ꓗꓰ ꓡꓰ ꓟꓶ ꓗꓰ ꓡꓰ ꓮ ꓡꓲ ꓠꓽ ꓮ ꓡꓲ ꓒꓵꓽ ꓓꓳ ꓕꓲ ꓖꓼ ꓔ ꓕꓽ ꓠꓽ ꓠꓲ ꓟꓲ ꓠꓯ ꓗꓪ ꓠꓲꓹ ꓘꓪ ꓫꓵ ꓓꓴ ꓟꓽ ꓙꓳˍ ꓟ ꓕꓱ ꓟ ꓪꓴꓸ ꓠꓬꓲ ꓥ꓿ ꓟꓴꓽ ꓗꓪ ꓕꓯꓽ ꓢꓲ ꓗꓪ ꓠꓬ ꓕꓲ ꓙꓶꓻ ꓮ ꓡꓴꓽ ꓧꓳꓹ ꓠꓲꓹ ꓧꓳꓹ ꓑꓳ ꓢꓶꓽ ꓧꓳꓹ ꓠꓲꓹ ꓧꓳꓹ ꓧꓳꓹ ꓩꓴ ꓡ ꓕꓽ ꓠꓬ ꓮ ꓡꓲ ꓟ ꓥ ꓟꓲ ꓮ ꓥ ꓔꓯ ꓔꓯ ꓧꓳꓹ ꓟꓽ ꓜꓳꓽ ꓢꓶꓽ ꓐꓷˍ ꓐꓯ ꓓꓴ ꓟꓽ ꓙꓳ꓿ ꓮꓽ ꓙꓵ ꓡꓱꓸꓼ ꓕꓲ ꓡꓰ ꓥ ꓪ꓿ ꓮꓳ ꓟ ꓠꓬꓲꓽ ꓟ ꓕꓲ ꓟ ꓥ ꓪ꓿ ꓦ ꓡꓱˍ ꓟ ꓬꓲ ꓟ ꓢꓶꓽ ꓔꓯ ꓟꓳꓸ ꓡꓳꓸ ꓠꓬ ꓕꓯ ꓢ ꓢꓶꓽ ꓕꓲ ꓢꓶꓽ ꓗꓪ ꓠꓬ ꓠꓬꓲ ꓗꓪ ꓜꓽ ꓓꓴ ꓠꓽ ꓠꓲ ꓟꓲ ꓠꓯ ꓙꓳˍ ꓓꓴ ꓟ ꓜꓽ ꓓꓴ ꓠꓲ ꓟꓽ ꓙꓳˍ ꓐꓯ ꓓꓴ ꓟ ꓟꓳꓸ ꓖꓶ ꓓꓴ ꓕꓳ ꓶ 22 ꓕꓱ 1 ꓝꓲꓸ 2 ꓝꓲꓸ ꓗꓪ ꓡꓳꓸ ꓠꓬ ꓕꓯ ꓡꓳ ꓒꓱ ꓔꓱꓹ ꓦꓲ ꓗꓪ ꓢꓯꓼ ꓟꓬ ꓬꓰ ꓙꓰ ꓡꓳ ꓐꓱ ꓡꓱ ꓡꓱ ꓙꓳˍ꓿ ꓢꓯꓼ ꓟꓬ ꓬꓰ ꓙꓰ ꓓꓳˍ꓿ ꓖꓳ ꓐꓽ ꓔ ꓐꓽ ꓗꓪ ꓠꓬ ꓢꓯꓼ ꓟꓬ ꓢꓲꓹ ꓜꓲ ꓙꓳˍ꓿ ꓟꓲ ꓠꓯ ꓗꓪ ꓠꓽ ꓮ ꓕꓽ ꓡꓰ ꓟꓽ ꓟꓳꓻ ꓞꓳ ꓢꓷꓹ ꓢꓷ ꓝꓸ ꓢꓴ ꓖꓶ ꓥꓪꓽ ꓫꓵꓽ ꓛꓲ ꓠꓽ ꓝꓸ ꓓꓳ ꓫꓵꓽ ꓠꓽ ꓟꓳꓻ ꓝꓪ ꓥ꓿ ꓢꓷꓹ ꓢꓷ ꓝꓸ ꓢꓴ ꓧꓪꓽ ꓗꓳ ꓜꓲꓽ ꓥꓳ ꓙꓳ ꓮꓸ ꓫꓵ ꓮꓸ ꓫꓵ ꓥꓳ ꓙꓳ ꓓꓱꓼ ꓡ ꓠꓹ ꓟ ꓖꓳ ꓡꓱ ꓥ ꓟꓲ ꓪꓴ-ꓢ ꓠꓲ ꓝꓸ ꓦ ꓓꓴ ꓟ ꓠꓽ ꓢꓯꓼ ꓟꓬ ꓢꓲꓹ ꓜꓲ ꓠꓽ ꓕꓲ ꓜꓲ ꓟ ꓠꓯꓸꓼ ꓗꓪ 12 ꓢꓶꓽ 12 ꓫꓵꓽ ꓓꓱꓼˍ꓿ ꓦ ꓐ ꓕꓲ ꓟ ꓡꓰ ꓕꓲ ꓟ ꓬꓲ ꓧꓳꓽ ꓬꓲ ꓠꓬꓲ ꓟꓽ ꓙꓳ꓿ ꓕꓲ ꓢꓶꓽ ꓟꓲ ꓡ ꓠꓬ ꓕꓲ ꓢꓶꓽ ꓓꓱꓼ ꓬꓲ ꓖꓳ ꓡꓱ ꓔ ꓢꓲ ꓠꓲ ꓮ ꓕꓯꓽ ꓥ ꓟꓲ ꓓꓱꓼ ꓔꓬ ꓕꓲ ꓖꓼ꓾ ꓮ ꓕꓯꓽ ꓥ ꓟꓲ ꓜꓽ ꓔꓬ ꓕꓲ ꓖꓼ꓿ ꓳꓸ ꓟ ꓠꓬ ꓬꓲ ꓑꓱꓸ ꓝꓲ ꓩꓴ ꓓꓴ ꓟꓽ ꓙꓳ꓿ ꓬꓲꓻ ꓙꓬ ꓠꓬ ꓮ ꓕꓯꓽ ꓟꓲ ꓠꓴ ꓢꓲꓼ ꓡ ꓔ ꓑꓳꓸ ꓓꓳ ꓠꓬꓹ ꓕꓲ ꓖꓼ꓿ ꓳꓸ ꓟ ꓠꓬ ꓬꓲ ꓑꓱꓸ ꓝꓲ ꓩꓴ ꓓꓴ ꓟꓽ ꓙꓳˍ ꓟ ꓢꓯꓼ ꓟꓬ ꓬꓲꓻ ꓙꓬ ꓐꓰ ꓢꓯꓼ ꓟꓬ ꓢꓲꓹ ꓢꓲ ꓕꓱ ꓟ ꓥ ꓪ꓿ ꓦ ꓡꓱˍ ꓟ ꓪꓴ-ꓢ ꓤ ꓠꓱ ꓐꓴ ꓠꓬ ꓖꓳ ꓡꓱ ꓫꓵꓽ ꓜꓽ ꓪ ꓠꓹ ꓟ ꓐꓱ ꓶ꓾ ꓓꓳ ꓪ ꓠꓹ ꓟ ꓐꓱ ꓶ ꓕꓱ ꓗꓪ ꓥꓳ ꓡꓳꓸ ꓔꓬ ꓓꓴ ꓟ ꓥ ꓪ ꓐꓰ ꓙꓽ ꓜꓲꓼ ꓠ ꓗꓹ ꓡꓳ꓿ ꓬꓲ ꓚꓰꓹ ꓪꓴꓸ ꓠꓬꓲꓽ ꓕꓱ ꓗꓴ ꓝꓲꓸ ꓗꓪ ꓡꓳꓸ ꓠꓬ ꓕꓯ ꓮꓸ ꓓꓯ ꓐꓰ ꓲ ꓪꓽ ꓔꓯ ꓠꓬ ꓖꓳ ꓠꓬꓲꓽ ꓢꓯꓼ ꓟꓬ ꓢꓲꓹ ꓜꓲ ꓢꓷꓸ ꓠꓲꓹ ꓢꓲꓹ ꓜꓲ ꓐꓰ ꓙꓽ ꓘꓴ ꓠꓲꓹ ꓢꓲꓹ ꓜꓲ ꓕꓱ ꓡꓱ ꓠꓬꓲꓽ ꓜꓲ ꓙꓳˍ ꓥ꓿ ꓢꓯꓼ ꓟꓬ ꓢꓲꓹ ꓜꓲ ꓕꓲ ꓜꓲ꓾ ꓢꓷꓸ ꓠꓲꓹ ꓢꓲꓹ ꓜꓲ ꓕꓲ ꓜꓲ꓿ ꓮ ꓡꓲ ꓠꓬꓲ ꓪꓴ-ꓢ ꓡꓰ ꓕꓽ ꓜꓽ ꓐꓯ ꓕꓽ ꓜꓽ ꓗꓷ ꓟ ꓑꓶꓸ ꓓꓴ ꓠꓱꓸ ꓐꓯꓼ ꓕꓲ ꓜꓲ ꓟ ꓟꓲ ꓢꓯꓼ ꓟꓬ ꓢꓲꓹ ꓜꓲ ꓟ ꓟꓲ ꓜꓽ ꓟꓽ ꓪ ꓗꓷ ꓡꓰ ꓪ꓿ ꓮ ꓡꓲ ꓠꓬꓲ ꓟꓲ ꓣꓳ ꓠꓬ ꓪꓴ-ꓢ ꓐꓯ ꓘꓶ ꓔꓯ ꓠ ꓠꓹ ꓢꓲ ꓦ ꓡꓱ ꓔꓬ ꓕꓯ ꓪꓴ-ꓢ ꓤ ꓠꓱ ꓬꓰ ꓕꓯ ꓟꓴꓽ ꓗꓪ ꓕꓯꓽ ꓢꓲ ꓗꓪ ꓛꓲ ꓕꓯ ꓠꓬ ꓢꓯꓼ ꓟꓬ ꓢꓲꓹ ꓜꓲ ꓢꓯꓼ ꓟꓬ ꓬꓲꓻ ꓙꓬ ꓕꓱ ꓡꓱ ꓫꓵꓽ ꓣꓳ ꓓꓳ ꓪ ꓓꓴ ꓥ ꓪ ꓐꓰ ꓮ ꓟ ꓠꓬ ꓢ ꓟ ꓕꓲ ꓟ ꓦ ꓡꓱˍ ꓟ ꓣꓳ ꓟꓶ ꓠ ꓗꓹ ꓟ ꓣꓳ ꓘꓳ ꓣꓴ ꓟꓶ ꓠ ꓗꓹ ꓟ ꓖꓳ ꓡꓱ ꓫꓵꓽ ꓥꓳ꓿ ꓖꓳ ꓗꓪ ꓟꓶ ꓡ ꓟ ꓢꓲꓼ ꓡ ꓟ ꓟꓽ ꓙꓳ꓿ ꓮ ꓕꓯ ꓥ ꓟꓲ ꓜꓽ ꓕꓲ ꓗ ꓔ ꓟ ꓥ ꓪ ꓐꓰ ꓢꓯꓼ ꓖꓶ ꓠꓲꓹ ꓫꓵˍ ꓡꓳ꓿ ꓕꓱ ꓟ ꓡꓰ ꓟꓽ ꓞꓲ ꓮꓽ ꓢꓳ ꓜꓽ ꓖꓴ ꓜꓽ ꓟꓶ ꓟꓽ ꓙꓳ ꓐꓯˍ ꓟ ꓔꓯ ꓮꓽ ꓡ ꓪꓳꓽˍ ꓟ ꓥ ꓐꓷ꓿ 2 ꓘꓳ ꓡꓱ ꓕꓳ ꓕꓳ ꓶ 3 ꓕꓱ 12 ꓝꓲꓸ ꓗꓪ ꓕꓲ ꓒꓬꓱꓽ ꓶꓻ ꓡꓰˍ ꓥꓳ ꓐꓯˍ ꓕꓯ ꓠꓬ ꓣꓳꓽ ꓠꓬ ꓬꓰ-ꓢꓴ ꓬꓲ ꓒꓬꓱꓽ ꓢꓲ ꓒꓽ ꓬꓲ ꓒꓬꓱꓽ ꓶꓻ ꓡꓰˍ ꓥꓳ ꓐꓯˍ꓿ ꓬꓰ-ꓢꓴ ꓒꓬꓱꓽ ꓬꓰ-ꓢꓴ ꓠꓬ ꓚꓰꓼ ꓢꓴ ꓥ꓾ ꓪꓴ-ꓢ ꓥ ꓣꓳ ꓔꓯ ꓑꓵꓹ ꓢꓴ ꓥ꓾ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓢꓴ ꓥ꓾ ꓣꓳ ꓔꓯ ꓠꓲꓹ ꓠꓵ ꓢꓴ ꓥ꓾ ꓬꓲ ꓕꓲ ꓒꓬꓱꓽ ꓶꓻ ꓡꓰˍ ꓟ ꓪꓴꓸ ꓟ ꓢꓴ ꓑꓹ ꓗꓹ ꓔꓯ ꓐꓯ ꓗꓷ ꓟ ꓑꓶꓸ ꓓꓴ ꓪꓴꓸ ꓠꓬ ꓐꓯ ꓟꓽ ꓛꓵ ꓪ꓿ ꓪꓴꓸ ꓟ ꓣꓳ ꓙ ꓜꓲꓼ ꓓꓴ ꓟ ꓥ ꓪ꓿ ꓝꓮꓲ ꓥꓪꓽ ꓟ ꓕꓲ ꓟ ꓦ ꓡꓱˍ ꓟ ꓬꓲ ꓢꓶꓽ ꓥꓪꓽ ꓟ ꓕꓲ ꓟ ꓗꓪ ꓡꓳꓸ ꓠꓬ ꓕꓯ ꓪꓴ-ꓢ ꓔꓯˍ ꓡꓰꓽ ꓣꓱꓽ ꓙ꓿ ꓮ ꓡꓲꓳ ꓐꓯ ꓠꓬ ꓪꓴ-ꓢ ꓔꓯˍ ꓡꓰꓽ ꓣꓱꓽ ꓙ ꓠꓹ ꓟ ꓥ ꓡꓳ꓿ ꓟꓴꓽ ꓖꓪ ꓕꓳ ꓶ 1 ꓦ ꓕꓱ 4 ꓝꓲꓸ ꓗꓪ ꓫꓸ ꓟꓳ ꓘꓶꓽ ꓣꓱꓽ ꓢꓲ ꓬꓲ ꓗ ꓘꓶꓽ ꓗꓪ ꓓꓵꓽ ꓡꓯ꓾ ꓫꓱꓸ ꓖꓶ ꓘꓶꓽ ꓣꓱꓽ ꓢꓲ ꓬꓲ ꓡꓽ ꓙꓳ ꓓꓰ ꓗꓪ ꓡꓯ꓿ ꓮꓽ ꓠꓱ ꓓ-ꓪꓵ ꓠꓲ ꓥ ꓟꓲ ꓪꓴ-ꓢ ꓔꓯ ꓕꓱ ꓡꓱ ꓟꓴꓽ ꓖꓪꓽ ꓖꓪ ꓖꓶˍ꓿ ꓬꓲ-ꓢ-ꓬ 43 ꓕꓱ 21 ꓝꓲꓸ ꓗꓪ꓾ ꓬꓲ-ꓢ-ꓬ 43 ꓕꓱ 21 ꓝꓲꓸ ꓗꓪ ꓕꓱ ꓡꓱ ꓐꓳ ꓔ ꓡꓳ꓿ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲꓸ ꓛꓬ ꓐꓱ ꓶ ꓚꓰꓼ ꓔ ꓟ ꓥ ꓡꓳ꓿ ꓪꓴ-ꓢ ꓡꓰ ꓞꓳ ꓚꓰꓼ ꓪꓽ ꓚꓰꓼˍ ꓟ ꓠꓬ ꓮꓸ ꓫꓵ ꓬꓲ ꓗꓽ ꓓꓴ ꓥ ꓐꓯ ꓕꓯ ꓠꓬ ꓪꓴ-ꓢ ꓔꓯ ꓪꓴꓸ ꓓꓵ ꓕꓱ ꓡ ꓠꓹ ꓟ꓾ ꓪꓴ-ꓢ ꓔꓯ ꓣꓱꓽ ꓙ ꓠꓹ ꓟ꓾ ꓪꓴ-ꓢ ꓔꓯ ꓟꓬꓱ ꓓꓳꓽ ꓖꓶ ꓠꓹ ꓟ꓾ ꓪꓴ-ꓢ ꓔꓯ ꓫꓱꓸ ꓖꓶ ꓠꓹ ꓟ ꓚꓰꓼ ꓔ ꓥ ꓙꓳ꓿ ꓖꓳ ꓡꓱ ꓥ ꓟ ꓑꓶꓸ ꓓꓴ ꓫꓱꓸ ꓖꓶˍ ꓟ ꓕꓱ ꓟ ꓠꓬ ꓟꓴꓽ ꓗꓪ ꓛꓲ ꓕꓯ ꓕꓲ ꓞꓲꓼ ꓠꓽ ꓬꓰ ꓟꓽ ꓓ꓿ ꓪꓴ-ꓢ ꓔꓯ ꓠꓬ ꓠ-ꓢ-ꓡꓳ ꓕꓲ ꓣꓳ ꓟ ꓠꓲ ꓡꓲ ꓠꓲ ꓮ ꓟꓬ ꓫꓵꓽ ꓛꓲ ꓫꓱꓸ ꓖꓶ ꓠ ꓡꓰ ꓟꓽ ꓢꓷ꓿ ꓪꓴ-ꓢ ꓠꓲ ꓬꓰ ꓡ ꓕꓽ ꓡ꓿ ꓢꓯꓼ ꓡꓲ ꓡꓰ ꓬꓲ ꓠꓲ ꓖꓪ꓾ ꓢꓯꓼ ꓠꓬꓲꓽ ꓡꓰ ꓬꓲ ꓠꓲ ꓖꓪ꓾ ꓢꓯꓼ ꓢ ꓡꓰ ꓬꓲ ꓠꓲ ꓖꓪ꓾ ꓠ ꓢ ꓢ ꓡꓰ ꓪꓴ-ꓢ ꓔꓯ ꓫꓱꓸ ꓖꓶˍ ꓟ ꓪꓴ-ꓢ ꓠꓽ ꓖꓳ ꓡꓱ ꓬꓰ ꓠꓹ ꓟ ꓐꓱ ꓞꓳ ꓤ ꓔꓯ ꓚꓰꓼ ꓔ ꓣꓳ꓿ ꓬꓲ ꓔꓯ ꓟꓲ ꓓꓳꓽ ꓖꓶ ꓬꓲ ꓔꓯ ꓫꓱꓸ ꓖꓶ ꓠꓹ ꓟ ꓚꓰꓼ ꓔ ꓥ ꓐꓯ꓿ ꓪꓴꓸ ꓠꓬꓲ ꓣꓳ ꓦ ꓡꓱˍ ꓟ ꓬꓲ ꓟ ꓢꓶꓽ ꓠꓬ ꓟꓴꓽ ꓗꓪ ꓛꓲ ꓕꓲ ꓠꓬꓲ ꓟ ꓠꓬ ꓮ ꓕꓯ ꓥ ꓟꓲ ꓪꓴ-ꓢ ꓔꓯ ꓣꓱꓽ ꓙˍ ꓟ꓾ ꓪꓴ-ꓢ ꓔꓯ ꓪꓴꓸ ꓓꓵ ꓕꓵꓼˍ ꓟ꓾ ꓬꓲ ꓔꓯ ꓫꓱꓸ ꓖꓶˍ ꓟ꓾ ꓬꓲ ꓔꓯ ꓫꓸ ꓟꓴˍ ꓟ꓾ ꓬꓲ ꓔꓯ ꓠꓲꓹ ꓠꓵˍ ꓟ ꓕꓱ ꓡꓱˍ ꓓꓰꓽ ꓣꓱꓽ ꓙꓰ ꓓꓴ ꓥ ꓪ꓿ ꓮꓸ ꓠꓬꓲ ꓮꓸ ꓓꓲ ꓠꓲꓹ ꓘꓪ ꓫꓵ ꓓꓴ ꓟꓴꓽ ꓗꓪ ꓟꓲ ꓠꓯ ꓚꓰꓼ ꓢꓴ ꓪꓴ-ꓢ ꓔꓯ ꓫꓱꓸ ꓖꓶ ꓪꓴꓸ ꓓꓵ ꓕꓵꓼ ꓬꓲ ꓔꓯ ꓟꓲ ꓓꓳꓽ ꓖꓶ ꓠꓹ ꓟ ꓣꓳ ꓐꓱ ꓶ ꓦ ꓡꓱˍ ꓟ ꓬꓲ ꓢꓶꓽ ꓠꓬ ꓥꓪꓽ ꓢꓶꓽ ꓕꓲ ꓢꓶꓽ ꓠꓬ ꓕꓳ ꓟ ꓥꓳ꓿ ꓥ ꓪ ꓦ ꓡꓱˍ ꓟ ꓬꓲ ꓟ ꓢꓶꓽ ꓛꓳꓼ ꓟ ꓕꓲ ꓟ ꓠꓬ ꓙꓵꓽ ꓠꓹ ꓟ ꓙꓵꓽ ꓪ ꓙꓳˍ ꓢꓰꓽ ꓥꓳ ꓐꓰ ꓟꓳꓸ ꓖꓶ ꓓꓴ ꓕꓳ ꓶ 3 ꓕꓱ 21 ꓝꓲꓸ ꓗꓪ ꓐꓳ ꓔ ꓡꓳ꓿ ꓧꓪꓸ ꓡꓰ ꓢꓴ ꓔꓯ ꓠꓽ ꓥꓪ ꓐꓰ ꓥꓪ ꓙꓵꓽ ꓠꓬꓲꓸ ꓕꓲ ꓗꓪ ꓕꓲ ꓪꓽ ꓠꓬꓲꓸ ꓔ ꓢꓲ ꓠꓲ ꓕꓲ ꓪꓽ ꓜꓽ ꓢꓲ ꓠꓲ ꓙꓵꓽ ꓠꓹ ꓟ ꓙꓵꓽ ꓪ ꓖꓶˍ ꓥꓳ꓿ ꓮꓽ ꓠꓱ ꓗꓪ ꓟ ꓬꓲ ꓚꓰ ꓪꓴꓸ 1 ꓕꓱ 26 ꓝꓲꓸ ꓗꓪ ꓡꓳꓸ ꓠꓬ ꓕꓯ ꓮꓸ ꓓꓯ ꓐꓰ ꓲ ꓪꓽ ꓔꓯ ꓚꓬꓹ ꓟ ꓦꓬꓼ ꓠꓬꓲ ꓗꓪ ꓡꓯ ꓣꓳ ꓠꓬ ꓞꓳ ꓤ ꓚꓰꓼ ꓡꓯ꓾ ꓣꓳ ꓒꓬꓱꓽ ꓔꓯ ꓔꓯ ꓢꓲ ꓞꓳ ꓤ ꓚꓰꓼ ꓡꓯ꓿ ꓖꓳ ꓡꓱ ꓢꓲ ꓙꓵꓽ ꓠꓹ ꓟ ꓙꓵꓽ ꓪ꓾ ꓚꓰꓼ ꓔ ꓟ ꓮꓽ ꓙꓵ ꓔꓯ ꓙꓵꓽ ꓠꓹ ꓟ ꓙꓵꓽ ꓪ ꓖꓶ ꓡꓯ ꓐꓰ ꓮꓸ ꓓꓯ ꓕꓯ ꓕꓱ ꓡꓱ ꓐꓯ ꓞꓷꓹ ꓠꓹ ꓫꓵꓽ ꓥ꓿ ꓕꓱ ꓡꓱ ꓗꓷ ꓡꓰ ꓥ ꓟꓲ ꓮꓸ ꓓꓯ ꓠꓬ ꓟꓽ ꓠ ꓡꓳꓸ ꓟ ꓑꓶꓸ ꓓꓴ ꓙꓵꓽ ꓪ ꓔꓯ ꓟꓽ ꓒꓵꓽˍ ꓟ ꓑꓶꓸ ꓓꓴ ꓮ ꓡꓲ ꓗꓷ ꓡꓰ ꓥ꓿ ꓢ-ꓓꓯ ꓡꓰ ꓔꓯꓹ ꓶ ꓢꓲ ꓠꓲ ꓬꓰ-ꓢꓴ ꓔꓯ ꓜꓻ ꓠꓬꓲ ꓕꓯ 40 ꓠꓬꓲ ꓗꓪ ꓟꓵꓽ ꓘꓳ ꓓꓵ ꓓꓵ ꓗꓴꓷꓼ ꓮꓽ ꓙꓵ ꓟ ꓗꓪ ꓟꓳꓻˍ ꓟ ꓗꓪ ꓜꓻ ꓠꓬꓲ ꓡ ꓢꓲ ꓠꓲ ꓕꓱ ꓕꓱ ꓟ ꓠꓬ ꓥꓪ ꓔꓯ ꓥ꓿ ꓥ ꓡꓰ ꓟ ꓔꓯ ꓖꓶ ꓡꓰ ꓖꓶ ꓓꓰ ꓖ ꓠꓴ ꓥ ꓔꓯ ꓪꓴꓸ ꓓꓵ ꓕꓱ ꓡꓯ꓿ ꓥ ꓠꓴ ꓔꓯ ꓖꓶˍ ꓥꓳ ꓐꓰ ꓢ-ꓓꓯ ꓡꓰ ꓬꓰ-ꓢꓴ ꓔꓯ ꓕꓱ ꓡꓱ ꓐꓯˍ꓿ ꓚꓵ ꓚꓵ ꓐꓯ ꓥꓳ ꓐꓯ ꓬꓰ ꓥꓳ ꓬꓲ ꓐꓯ ꓟ ꓖꓶ ꓜꓳꓽ ꓥ꓿ ꓕꓲ ꓟꓲ ꓠꓯ ꓡꓱꓸꓼ ꓠꓬ ꓢ-ꓓꓯ ꓡꓰ ꓒꓯꓹ ꓥꓳ꓾ ꓢ-ꓓꓯ ꓔꓯ ꓥꓳ꓿ ꓕꓲ ꓟꓲ ꓠꓯ ꓔꓯ ꓙꓵꓽ ꓠꓹ ꓟ ꓠꓬ ꓮꓸ ꓓꓯꓽ ꓔꓯ ꓖꓶ ꓔ ꓥꓳ꓿ ꓮꓸ ꓓꓯꓽ ꓙꓵꓽ ꓪ ꓟ ꓮꓸ ꓓꓯꓽ ꓟꓽ ꓠ ꓡꓳꓸ ꓟ ꓑꓶꓸ ꓓꓴ ꓢ-ꓓꓯ ꓠꓲ ꓣꓴ ꓔꓯꓹ ꓢꓲ ꓠꓲ ꓕꓱ ꓥ ꓔꓯ ꓥꓳ ꓡꓯ꓿ ꓕꓲ ꓟꓬ ꓟꓲ ꓠꓯ ꓕꓱ ꓟ ꓗꓴꓷꓼ ꓕꓱ ꓟꓬ ꓟ ꓠꓴ ꓔꓯ ꓖꓶˍ ꓠꓲ ꓥ ꓔꓯ ꓪꓴꓸ ꓓꓵ ꓕꓱ ꓡꓯ ꓐꓯ ꓖꓶ ꓐꓯ ꓒꓲꓸ ꓥꓳ꓾ ꓢ-ꓓꓯ ꓶꓽ ꓥꓳ꓿ ꓖꓳ ꓡꓱ ꓥ ꓟꓲ ꓗꓸ ꓠꓯꓸ ꓬꓰ-ꓢꓴ ꓡꓯꓼ ꓐꓳ ꓔꓶꓸ ꓓꓴ ꓗꓪ ꓫꓵꓻ ꓢꓲ ꓢꓯꓸ ꓡ ꓕꓲ ꓠꓬꓲ ꓟ ꓠꓬ ꓢ-ꓓꓯ ꓶꓽ ꓟꓽ ꓗ ꓡꓰꓳ꓿ ꓮꓽ ꓙꓵ ꓡꓱꓸꓼ ꓠꓬ ꓬꓰ-ꓢꓴ ꓡꓰ ꓡꓲ ꓔꓯꓹ ꓡ ꓢꓲ ꓠꓲ ꓬꓰ-ꓢꓴ ꓔꓯ ꓟ ꓒꓬꓱꓼ ꓡꓳ꓿ ꓖꓳ ꓡꓱ ꓠꓬꓲ ꓙꓵꓽ ꓠꓹ ꓟ ꓙꓵꓽ ꓪ ꓬꓰ-ꓢꓴ ꓠꓬ ꓣꓳ ꓟꓯꓸ ꓡꓯꓸ ꓒ ꓡꓰ ꓐꓰ ꓣꓳ ꓠꓬ ꓬꓲ ꓟꓯꓸ ꓡꓯꓸ ꓟ ꓡꓰ ꓐꓰ ꓪ ꓔꓲ ꓒ ꓐꓰ ꓪ ꓔꓲ ꓟ ꓬꓲ ꓙꓱꓽ ꓠꓷꓼ ꓦ ꓕꓯ ꓥ ꓐꓰ ꓪ ꓔꓲ ꓒ ꓪ ꓔꓲ ꓟ ꓬꓲ ꓜꓱꓽ ꓠꓷꓼ ꓦ ꓥꓳ ꓡꓰ ꓥ꓿ ꓪ ꓔꓲ ꓒ ꓔꓯ ꓒꓵꓽ ꓢꓲ ꓪ ꓔꓲ ꓟ ꓔꓯ ꓟꓽ ꓒꓵꓽ ꓐꓰ ꓬꓰ ꓠꓸ ꓡ ꓬꓰ ꓟꓽ ꓠ꓿ ꓮꓽ ꓙꓵ ꓡꓱꓸꓼ ꓠꓬ ꓬꓲ ꓖꓳ ꓡꓱ ꓪ ꓔꓲ ꓒ ꓔꓯ ꓟꓲ ꓪ ꓔꓲ ꓥꓳ꓾ ꓪ ꓔꓲ ꓟ ꓟꓲ ꓪ ꓔꓲ ꓥꓳ꓿ ꓮꓽ ꓙꓵ ꓡꓱꓸꓼ ꓠꓬ ꓕꓱ ꓡꓱ ꓕꓲ ꓡꓲ ꓬꓲ ꓟꓲ ꓓꓳꓽ ꓟ ꓑ ꓕꓲ ꓑ ꓕꓲ ꓠ ꓐ ꓕꓲ ꓠ ꓐ ꓠꓬꓲꓽ ꓗꓪ ꓖꓼ ꓔꓬ ꓓꓴ ꓟ ꓥ ꓪ꓿ ꓙꓵꓽ ꓠꓹ ꓟ ꓙꓵꓽ ꓪ ꓣꓳ ꓔꓯ ꓕꓱ ꓡꓱ ꓖꓶ ꓡ꓿ ꓬꓲ ꓐꓰ ꓕꓲ ꓪꓺꓼ ꓔꓬ ꓢꓲ ꓠꓲ ꓙꓵꓽ ꓠꓹ ꓟ ꓥ ꓐꓷ ꓐꓰ ꓢꓷ ꓪ ꓓꓻ ꓡꓳ꓿ ꓕꓱ ꓡꓱ ꓔ ꓟ ꓑꓶꓸ ꓓꓴ ꓘꓳ ꓡꓱ ꓕꓳ ꓢꓴ ꓫꓵꓽ ꓪꓴ ꓔꓲ ꓫꓵꓽ ꓪꓴ ꓓꓰ ꓗꓳꓹ ꓡꓯꓽ ꓘꓳ ꓕꓯ ꓮ ꓡꓲ ꓐꓯˍ ꓐꓯ ꓕꓯ ꓠꓴ ꓪꓽ ꓠꓬ ꓟꓴꓽ ꓗꓪ ꓝꓲ ꓓꓴ ꓔꓯ ꓐꓯ ꓟꓴ ꓘꓶꓽ ꓠꓹ ꓟ ꓠꓴ ꓪꓽ ꓟꓽ ꓢꓷꓸ ꓡ꓿ ꓮꓸ ꓫꓵꓽ ꓪꓴ ꓠꓬꓲ ꓫꓵꓽ ꓪꓴ ꓤ ꓤ ꓕꓱ ꓟ ꓔꓯ ꓖꓶ ꓠꓲ ꓟꓽ ꓦ ꓡꓱ ꓢꓴ ꓟꓲꓽ ꓙꓬ ꓗꓪ ꓗꓳꓹ ꓡꓯꓽ ꓘꓳ ꓔꓬ ꓡ꓿ ꓮ ꓡꓲ ꓖꓶ ꓟꓸ ꓟꓽ ꓠꓺ ꓫꓵꓽ ꓮ ꓡꓲ ꓗꓷ ꓡꓰ ꓥ ꓕꓽ ꓟ ꓠꓬ ꓟꓽ ꓦ ꓡꓱ ꓢꓴ ꓟꓲꓽ ꓙꓬ ꓗꓪ ꓐꓯ ꓟꓴ ꓗꓳꓹ ꓡꓯꓽ ꓘꓳ ꓟ ꓕꓱ ꓟ ꓪꓴꓸ ꓔꓲꓸ ꓪꓴꓸ ꓑ ꓖꓰ ꓪ꓿ ꓟꓴꓽ ꓗꓪ ꓝꓲ ꓓꓴ ꓔꓯ ꓡꓰ ꓐꓯ ꓟꓴ ꓘꓶꓽ ꓙꓵꓽ ꓪ ꓟ ꓣꓳ ꓔꓯ ꓙꓳˍ ꓡꓰ ꓐꓯ ꓠꓴ ꓟ ꓔꓯ ꓢꓲ ꓡꓻ ꓫꓵꓽ ꓥ ꓪ꓿ ꓖꓳ ꓡꓱ ꓠꓬꓲ ꓬꓰ-ꓢꓴˍ ꓐꓰ ꓕꓲ ꓪꓺꓼ ꓬꓲ ꓙꓵꓽ ꓠꓬꓲꓸ ꓕꓲ ꓗꓪ ꓔꓬ ꓢꓲ ꓙꓵꓽ ꓠꓹ ꓟ ꓙꓵꓽ ꓪ꓾ ꓐꓯ ꓟꓴ ꓘꓶꓽ ꓠꓹ ꓟ ꓙꓵꓽ ꓪ ꓠꓬꓲꓸ ꓟꓲꓽ ꓣꓳ ꓑꓯꓹ ꓟꓶˍ ꓟ ꓕꓱ ꓟ ꓠꓬ ꓦ ꓡꓱˍ ꓟ ꓬꓲ ꓟꓽ ꓢꓶꓽ ꓥ꓿ ꓚꓰꓼ ꓢꓴˍ ꓐꓰ ꓕꓲ ꓙꓵꓽ ꓠꓬꓲꓸ ꓕꓲ ꓗꓪ ꓚꓰꓼ ꓢꓴˍ ꓐꓰ ꓢ ꓡ ꓕꓲ ꓟ ꓗꓪ ꓜ ꓜꓽ ꓪ ꓡꓰ ꓕꓯ ꓢꓲꓽ ꓘꓪꓽ ꓓꓰꓽˍ ꓟ ꓠꓲꓹ ꓘꓪꓽ ꓫꓵˍ ꓟ ꓠꓯ ꓮꓸ ꓫꓵˍ ꓟꓲ ꓐꓯ ꓟꓽ ꓠ ꓪ꓾ ꓟꓷꓽ ꓠꓷꓹ ꓡ ꓛꓱ ꓕꓱ ꓟꓽ ꓠ ꓕꓱ ꓡꓱ ꓗ ꓡꓳ ꓫꓵꓽ ꓥ ꓪ꓿ ꓪꓴꓸ ꓡꓰ ꓠꓬꓲ ꓣꓳ ꓦ ꓡꓱˍ ꓟ ꓮꓽ ꓔꓳ ꓦ ꓡꓱ ꓗꓹ ꓠꓬꓲ ꓫꓵꓽ ꓟꓽ ꓥ ꓐꓯ ꓓꓴ ꓟ ꓔꓯ ꓢꓲ ꓕꓱ ꓡꓱ ꓢꓯꓼ ꓖꓶ ꓠꓲꓹ ꓫꓵ ꓥ꓿ ꓕꓱ ꓡꓱ ꓟꓽ ꓞꓲ ꓫꓵꓽ ꓘꓶꓽ ꓕꓲ ꓘꓶꓽ ꓗꓪ ꓖ-ꓡ-ꓕꓲ-ꓬ ꓕꓳ ꓶ 4 ꓕꓱ 7 ꓝꓲꓸ ꓗꓪ꓾ ꓖ-ꓡ-ꓕꓲ-ꓬ ꓕꓳ ꓶ 4 ꓕꓱ 7 ꓝꓲꓸ ꓗꓪ ꓕꓱ ꓡꓱ ꓐꓳ ꓔ꓿ ꓕꓱ ꓡꓱ ꓖꓳ ꓑꓳ ꓠꓴ ꓪꓽ ꓔꓯ ꓚꓳ ꓑꓸ ꓟꓽ ꓘꓴ꓿ ꓠꓴ ꓪꓽ ꓠꓽ ꓜꓽ ꓐꓴ ꓥ ꓡꓳ꓿ ꓜꓽ ꓐꓴ ꓥ ꓕꓯ ꓠꓽ ꓡꓯꓼ ꓪ ꓟꓶ ꓒꓵꓽ ꓢꓴ ꓥ ꓡꓳ꓿ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓬꓲ ꓫꓵꓽ ꓧꓳꓹ ꓡꓰ ꓟ ꓗꓪ ꓐꓰ ꓪꓴ-ꓢ ꓦꓶꓻ ꓠꓲꓹ ꓐꓯ ꓟꓴ ꓮꓽ ꓙꓵ ꓗꓪ ꓐꓰ ꓬꓲ ꓡꓰ ꓣꓳ ꓔꓯ ꓚꓬꓴ ꓓꓳ ꓡꓳ꓿ ꓚꓬꓴ ꓓꓳ ꓡ ꓢꓲ ꓠꓲ ꓮ ꓡꓲ ꓔ ꓪꓴ-ꓢ ꓤ ꓒꓬꓱꓼ ꓡ ꓠꓹ ꓟ ꓠꓬꓲꓸ ꓟꓲ ꓞꓳ ꓤ ꓠꓽ ꓠꓲ ꓪꓴ-ꓢ ꓤ ꓠꓲ ꓚꓵ ꓚꓵ ꓠꓲ ꓮꓽ ꓘꓶꓸ ꓒꓬꓱꓼ ꓡ ꓟꓽ ꓓ꓿ ꓮ ꓡꓲꓳ ꓐꓯ ꓠꓬ ꓣꓳ ꓔꓯ ꓠꓬ ꓪꓴ-ꓢ ꓡꓰ ꓚꓰꓼ ꓔ ꓬꓰ-ꓢꓴ ꓠꓬ ꓪꓴ-ꓢ ꓤ꓾ ꓬꓰ-ꓢꓴ ꓠꓬ ꓮꓳ-ꓓꓳ-ꓟꓯ-ꓔꓲ ꓮ ꓕꓯꓽ ꓥ ꓟꓲ ꓪꓴ-ꓢ ꓤ ꓥꓳ꓾ ꓪꓴ-ꓢ ꓥꓳ꓿ ꓖꓳ ꓡꓱ ꓥ ꓟꓲ ꓚꓰꓼ ꓔ ꓟ ꓞꓳ ꓤ ꓔꓯ ꓠꓬ ꓟꓯꓸ ꓔꓯꓹ ꓖꓰ ꓢꓲ ꓠꓲ ꓠꓬ ꓟꓯꓸ ꓔꓯꓹ ꓖꓰ ꓢꓲ ꓠꓲ ꓬꓲ ꓤ ꓒꓬꓱꓼ ꓡ ꓠꓹ ꓟ ꓐꓱ ꓬꓰ-ꓢꓴ ꓙꓲ-ꓢꓴ ꓗꓪ ꓐꓰ ꓫꓬꓹ ꓦꓱ ꓖꓶ ꓡ ꓢꓲ ꓠꓲ ꓕꓱ ꓡꓱ ꓖꓳ ꓑꓳꓸ ꓠꓴ ꓪꓽ ꓚꓳ ꓑꓸ ꓟꓽ ꓥ꓾ ꓤ ꓥ ꓡꓳ꓿ ꓤ ꓥ ꓕꓯ ꓠꓽ ꓡꓯꓼ ꓪ ꓟꓶ ꓢꓴ ꓥ ꓡꓳ꓿ ꓪꓴ-ꓢ ꓬꓲ ꓡꓰ ꓚꓰꓼ ꓔ ꓟ ꓮ ꓡꓲ ꓫꓵꓽ ꓙꓳˍ ꓟ ꓡꓰ ꓣꓳ ꓢꓷꓸ ꓖꓴ ꓟꓽ ꓓ꓿ ꓳꓸ ꓟ ꓙꓲꓽ ꓠꓬ ꓣꓳ ꓑꓯꓹ ꓟꓶ ꓓꓴ ꓣꓳ ꓡꓯꓼ ꓪ ꓒꓬꓱꓼ ꓡ ꓓꓴ ꓮꓽ ꓐꓽ ꓠꓲꓹ ꓫꓵˍ ꓟ ꓠꓬ ꓬꓲ ꓤ ꓙꓵꓽ ꓪ ꓙꓳˍ ꓟ ꓡꓰ ꓐꓰ ꓐꓹ ꓐ ꓪꓴ-ꓢ ꓔꓯ ꓮꓽ ꓐꓽ ꓘꓴ ꓕꓽ ꓮꓽ ꓐꓽ ꓙꓳˍ ꓟ ꓚꓰꓼ ꓔ ꓟ ꓚꓰꓼ ꓫꓵꓽ ꓡꓳꓽ ꓑꓶꓽ ꓠꓲꓹ ꓫꓵˍ ꓮꓽ ꓙꓵ ꓟ ꓠꓬ ꓣꓳ ꓐꓱ ꓶ ꓒꓬꓱꓼ ꓡꓺꓳ꓿ ꓣꓳ ꓙꓵꓽ ꓠꓹ ꓟ ꓒꓬꓱꓼ ꓡꓺꓳ꓿ ꓣꓳ ꓡꓯꓼ ꓪ ꓒꓬꓱꓼ ꓡꓺꓳ ꓐꓰ ꓢꓷꓸ ꓪ ꓓꓻ ꓥ꓿ ꓬꓲꓼ ꓤ ꓠꓬꓲ ꓤ ꓐꓴ ꓔꓯ ꓥꓳꓽ ꓕꓲ ꓟ ꓗꓪ ꓓꓵꓽ ꓙꓽ ꓙꓽ ꓕꓯ ꓕꓱ ꓡꓱ ꓥꓳ꓿ ꓟꓯꓸ ꓡꓰ ꓟ ꓪꓽ ꓜꓱꓽ ꓪꓽ ꓔ ꓗꓪ ꓔꓬ ꓢꓴ ꓕꓲ ꓜꓴ ꓟ ꓮꓸ ꓫꓵ ꓡꓰ ꓠꓲ ꓮ ꓶˍ ꓦꓲ ꓡꓰ ꓔꓳꓸ ꓫꓵꓽ ꓗꓪ ꓠꓬꓹ ꓗꓹ ꓠꓬꓹ ꓥ ꓟꓲ ꓚ ꓞꓳ ꓐꓳ ꓓꓽ ꓟ ꓟꓯꓸ ꓡꓰ ꓒ ꓕꓲ ꓟ ꓟ ꓠꓲ ꓧꓪꓽ ꓡ ꓕꓽ ꓠꓽ ꓮꓸ ꓫꓵ ꓗ ꓡꓰ ꓞꓳ ꓐꓳ ꓦꓲ ꓗꓪ ꓞꓳ ꓐꓳ ꓦꓲ ꓖꓶ ꓬꓲ ꓦꓲ ꓥꓳ꓿ ꓞꓳ ꓐꓳ ꓟꓴ ꓓꓳ ꓠꓬ ꓗꓸ ꓙꓳ ꓖꓶ ꓬꓲ ꓔꓯ ꓥꓳ꓿ ꓚꓳ ꓑꓸ ꓠꓬ ꓟ ꓙꓳ ꓖꓶ ꓟꓯꓸ ꓡꓰ ꓟ ꓟ ꓪꓴꓸ ꓟ ꓚꓳ ꓑꓸ ꓥꓳ ꓟꓽ ꓥ꓿ ꓪꓴꓸ ꓡꓰ ꓗ ꓡꓳ ꓫꓵꓽ ꓠꓬꓲꓸ ꓟꓲ ꓣꓳ ꓠꓬ ꓟꓲ ꓠꓯ ꓞꓳ ꓤ ꓥ ꓢꓲ ꓦ ꓦ ꓟꓶ ꓦ ꓔꓯꓹ ꓔꓯꓹ ꓟꓶ ꓔꓯꓹ ꓔ ꓥ ꓟꓲ ꓢ ꓖꓪ ꓑꓶꓸ ꓡꓰ ꓢꓲ ꓠꓲ ꓢꓲ ꓒꓽ ꓠꓬ ꓣꓳ ꓟꓯꓸ ꓡꓰ ꓒ ꓡꓰ ꓐꓰ ꓒꓬꓱꓼ ꓡ ꓕꓲ ꓠꓬꓲ ꓟ ꓠꓬ ꓔꓯ ꓥ ꓥ ꓟ ꓠꓬ ꓮꓽ ꓙꓵ ꓕꓲ ꓟꓲ ꓛꓬ ꓡꓱꓸꓼ ꓔꓯ ꓬꓲ ꓠꓲ ꓕꓱ ꓡꓱ ꓙꓵꓽ ꓠꓹ ꓟ ꓙꓵꓽ ꓪ꓾ ꓗꓪꓽ ꓠꓹ ꓟ ꓗꓪꓽ ꓙꓵꓽ ꓪ꓾ ꓪꓴ-ꓢ ꓦꓲ ꓗꓪ ꓙꓳˍ ꓟ ꓶ ꓕꓱ ꓟ ꓥ ꓠꓴꓽ ꓟꓴ ꓓꓳ꓾ ꓕꓱ ꓟ ꓥ ꓠꓴꓽ ꓔꓯ꓾ ꓕꓱ ꓟ ꓥ ꓠꓴꓽ ꓦ ꓟꓲ꓾ ꓕꓱ ꓟ ꓥ ꓠꓴꓽ ꓦꓲ ꓐꓯ ꓙꓵꓽ ꓪ ꓟ ꓪꓴ-ꓢ ꓡꓰ ꓣꓳ ꓔꓯ ꓖꓶ ꓡ ꓡꓯꓼ ꓪ ꓗꓽ ꓙꓵꓽ ꓪ ꓟ ꓕꓱ ꓡꓱ ꓔꓳꓸ ꓫꓵꓽ ꓐꓷ꓿ ꓕꓱ ꓡꓱ ꓗꓽ ꓟ ꓑꓶꓸ ꓓꓴ ꓦ ꓡꓱˍ ꓟ ꓕꓱ ꓟ ꓠꓽ ꓠꓲ ꓮꓸ ꓓꓲꓽ ꓣꓳ ꓚꓲˍ ꓟ ꓪꓴ-ꓢ ꓔꓯ ꓙꓳ ꓒꓵꓽˍ ꓟ ꓠꓽ ꓠꓬ ꓟꓽ ꓩꓴ ꓗꓷ ꓙꓲꓽ ꓙꓳˍ ꓥ꓿ ꓢ ꓖꓪ ꓣꓳ ꓟꓶ ꓠꓹ ꓟ ꓕꓱ ꓡꓱ ꓥꓳ꓿ ꓥ ꓪ꓿ ꓖꓳ ꓟ ꓡꓰ ꓟꓽ ꓞꓲ ꓦꓲ ꓟ ꓕꓲ ꓟ ꓗꓪ ꓠꓬ ꓠꓵꓻ ꓠꓲꓹ ꓠꓯꓸꓼ ꓗꓪ ꓮ ꓡꓲ ꓕꓲ ꓣꓳ ꓥ ꓟꓲ ꓠꓵꓻ ꓠꓲꓹ ꓙꓳˍ ꓟ ꓡ ꓞꓳˍ ꓐꓰ ꓕꓲ ꓪꓺꓼ ꓔꓬ ꓙꓰˍ ꓥꓳ꓿ ꓣꓳ-ꓟ 13 ꓕꓱ 8 ꓝꓲꓸ ꓗꓪ ꓠꓴ ꓪꓽ ꓟꓲ ꓠꓯ ꓗꓪ ꓢꓯꓸ ꓔꓯ ꓕꓯ ꓮꓸ ꓫꓵ ꓶꓻ ꓡꓯꓼ ꓟꓲ ꓕꓽ ꓐꓵ꓾ ꓠꓵꓻ ꓠꓲꓹ ꓶꓻ ꓡꓯꓼ ꓡꓰ ꓐꓵ ꓐꓯˍ꓿ ꓟꓴꓽ ꓗꓪ ꓛꓲ ꓕꓽ ꓠꓴ ꓡꓰ ꓠꓵꓻ ꓠꓲꓹ ꓑ ꓐꓲ ꓙꓳ ꓐꓵ ꓐꓯˍ ꓟ ꓕꓱ ꓟ ꓠꓬ ꓗꓳꓸ ꓢ ꓟ ꓐꓱ ꓶ ꓟ ꓓꓵꓽ ꓙꓽ ꓙ ꓐꓯˍ ꓟ ꓬꓲ ꓟꓸ ꓟꓲꓽ ꓥ꓿ ꓠꓵꓻ ꓠꓲꓹ ꓮ ꓡꓲ ꓟ ꓡꓰ ꓠꓵꓻ ꓠꓲꓹ꓾ ꓮ ꓡꓲ ꓟ ꓡꓰ ꓠꓵꓻ ꓠꓲꓹ꓾ ꓠꓵꓻ ꓠꓲꓹ ꓔꓲ ꓠꓵꓻ ꓠꓲꓹ ꓓꓰ ꓠꓵꓻ ꓠꓲꓹ ꓟꓽ ꓙꓳ ꓢꓴ ꓠꓬ ꓪꓴ-ꓢ ꓗꓴꓷꓼ ꓗꓪ ꓛꓲ ꓔꓬ ꓟꓽ ꓓ꓿ ꓖꓳ ꓡꓱ ꓪꓴ-ꓢ ꓗꓴꓷꓼ ꓗꓪ ꓪꓴ-ꓢ ꓡꓰ ꓠꓵꓻ ꓠꓲꓹ ꓬꓲ ꓤ ꓔꓲ ꓬꓰ-ꓢꓴ ꓡꓰ ꓡꓯꓼ ꓐꓳ ꓔꓶꓸ ꓓꓴ ꓗꓪ ꓫꓵꓻ ꓙ ꓗꓪ ꓛꓲ ꓣꓳ ꓔꓯ ꓠꓲꓹ ꓠꓵ ꓡ꓿ ꓳ ꓡꓲ ꓠꓲꓹ ꓟ ꓟ ꓡꓰ ꓠꓵꓻ ꓠꓲꓹ ꓡꓰ ꓕꓲ ꓣꓳ ꓛꓳ ꓕꓲ ꓣꓳ ꓠꓬ ꓠꓵꓻ ꓠꓲꓹ ꓡꓰ ꓔꓬ ꓬꓲ ꓓꓴ ꓠꓵꓻ ꓠꓲꓹ ꓡꓰ ꓙꓳˍ ꓟ ꓗꓴꓷꓼ ꓘꓳ ꓣꓴ ꓟꓶ ꓓꓴ ꓠꓵꓻ ꓠꓲꓹ ꓡꓰ ꓙꓳˍ ꓟ ꓡ ꓞꓳ ꓐꓰ ꓕꓲ ꓪꓺꓼ ꓑꓯꓹ ꓡꓯꓽ ꓘꓳ ꓙ ꓡꓯꓽ ꓘꓳ ꓙꓰ ꓓꓴ ꓕꓱ ꓟ ꓥ ꓪ꓿ ꓖꓳ ꓡꓱ ꓠꓬꓲ ꓠꓵꓻ ꓠꓲꓹ ꓙꓳ ꓢꓴ ꓠꓯꓸꓼ ꓗꓪ ꓡ ꓠꓲꓹ ꓟ ꓫꓸ ꓓꓴ ꓠꓽ ꓕꓲ ꓘꓶꓽ ꓡꓰ ꓧꓪ ꓟꓳ ꓟꓽ ꓓ꓿ ꓥ ꓠꓲ ꓕꓱ ꓡꓱ ꓐꓯ ꓕꓽ ꓬꓲ ꓠꓲꓹ ꓟ ꓫꓸ ꓬꓰ ꓥ ꓢꓶ ꓬꓲ ꓐꓱ ꓶ ꓢꓲ ꓓꓵꓽ ꓙꓽ ꓙ ꓳ ꓡꓱ ꓔ ꓟ ꓑꓶꓸ ꓓꓴ ꓠꓵꓻ ꓠꓲꓹ ꓠꓯꓸꓼ ꓗꓪ ꓔꓬ ꓕꓽ ꓠꓽ ꓗꓹ ꓛꓲ ꓟ ꓓꓰꓽ ꓗꓹ ꓛꓲ ꓟ ꓓꓰꓽ ꓠꓲꓹ ꓟ ꓢ ꓟ ꓓꓰꓽ ꓠꓲꓹ ꓟ ꓢ ꓟ ꓓꓰꓽ ꓒꓬꓱꓼ ꓡꓳ ꓫꓵꓽ ꓥ ꓪ꓿ ꓒꓲ-ꓡꓲ-ꓒꓲ 2 ꓕꓱ 4 ꓝꓲꓸ ꓗꓪ ꓡꓳꓸ ꓠꓬ ꓕꓯ ꓠꓴ ꓪꓽ ꓟ ꓥ ꓟꓲ ꓚꓲꓸ ꓛꓬ ꓕꓯꓽ ꓢꓲ ꓗꓪ ꓠꓬ ꓛꓳꓽ ꓒꓯꓹ ꓔꓯ ꓪ ꓜꓲ ꓒꓵꓽ ꓟ ꓚꓬꓹ ꓗꓴꓸ ꓢꓴ ꓬꓰ ꓐꓯ꓿ ꓟ-ꓘꓳ 12 ꓕꓱ 31 ꓝꓲꓸ ꓗꓪ ꓐꓯ ꓠꓬ ꓚꓲꓸ ꓛꓬ ꓔꓯ ꓠꓲꓹ ꓠꓵ ꓟ ꓡꓰ ꓐꓰ ꓛꓳꓽ ꓒꓯꓹ ꓔꓯ ꓠꓲꓹ ꓠꓵ ꓐꓯ꓿ ꓳ ꓡꓱ ꓫꓵꓽ ꓟ ꓐꓲ ꓡꓰ ꓢꓲ ꓠꓲ ꓪꓴ-ꓢ ꓬꓲ ꓗꓴꓷꓼ ꓗꓪ ꓠꓬ ꓕꓱ ꓡꓱ ꓗꓷ ꓡꓰ ꓕꓯ ꓕꓲ ꓟ ꓒꓬꓱꓼ ꓡ ꓟ ꓟꓲ ꓖꓳ ꓗꓪ ꓙꓳ ꓠꓵꓻ ꓠꓲꓹ ꓕꓲ ꓟ ꓕꓱ ꓡꓱ ꓒꓬꓱꓼ ꓡ ꓓꓴ ꓟ ꓥ ꓪ꓿ ꓠꓵꓻ ꓠꓲꓹ ꓟꓽ ꓙꓳ ꓕꓽ ꓠꓴ ꓠꓽ ꓠꓴ ꓥ ꓠꓽ ꓥ ꓬꓲ ꓐꓱ ꓐꓱ ꓬꓲ ꓗꓪ ꓗꓪ ꓬꓲ ꓧꓹ ꓧꓹ ꓕꓲ ꓔꓺꓳ꓿ ꓖꓳ ꓡꓱ ꓥ ꓟꓲ ꓠꓵꓻ ꓠꓲꓹ ꓙꓳ ꓢꓴ ꓠꓬ ꓙꓲ-ꓢꓴ ꓠꓬ ꓣꓳ ꓪꓴꓸ ꓓꓵ ꓣꓳ ꓠꓬ ꓬꓲ ꓗꓳ ꓓꓱꓽ ꓗꓪ ꓟ ꓡꓯꓼ ꓗꓸ ꓡꓯꓼ ꓟꓲ ꓐꓴ ꓥ ꓪ꓿ ꓮ ꓠꓲ ꓦꓲ ꓘꓶꓽ ꓠꓬ ꓠꓵꓻ ꓠꓲꓹ ꓧꓹ ꓟꓶ ꓓꓴ ꓥ꓿ ꓦ ꓡꓱ ꓟ ꓬꓲ ꓟ ꓢꓶꓽ ꓠꓬ ꓗꓴ ꓘꓶꓽ ꓕꓲ ꓘꓶꓽ꓾ ꓗꓴ ꓘꓶꓽ ꓕꓲ ꓘꓶꓽ ꓠꓯꓸꓼ ꓗꓪ ꓠꓬ ꓬꓲꓼ ꓤ ꓠꓬꓲ ꓤ ꓐꓴ ꓗꓴ ꓟ ꓕꓲ ꓟ ꓗꓪ ꓠꓬ ꓕꓱ ꓡꓱ ꓥ꓿ ꓗꓴ ꓜꓽ ꓐꓬꓱꓼ ꓡꓱˍ ꓟ ꓡꓰ ꓐꓰ ꓐꓬꓱꓼ ꓡꓱ ꓡ ꓥꓳ ꓐꓰ 1 ꓘꓳ-ꓡꓱ-ꓕꓴ ꓕꓳ ꓶ 15 ꓕꓱ 41 42 ꓝꓲ ꓠꓯꓸꓼ ꓗꓪ ꓐꓳ ꓔ ꓡꓳ꓿ ꓗꓴ ꓜꓽ ꓐꓬꓱꓼ ꓡꓱˍ ꓟ ꓡꓰ ꓐꓰ ꓠꓬꓲ ꓟꓲ ꓗꓴ ꓜꓽ ꓟ ꓔꓯ ꓠꓬꓲ ꓠꓹ ꓠꓬꓲ ꓕꓽ ꓕꓲ ꓢꓶꓽ ꓟ ꓮꓸ ꓫꓵꓹ ꓟꓽ ꓐꓲꓽˍ꓿ ꓗꓴ ꓤ ꓕꓲ ꓢꓲ ꓟ ꓫꓵꓻ ꓟꓽ ꓐꓬ ꓐꓴ ꓥ ꓔꓲ ꓗꓹ ꓟꓽ ꓛꓵꓽ ꓐꓱ ꓫꓵꓽ ꓠꓽ ꓮ ꓗꓪ ꓡꓰ ꓟꓽ ꓑ ꓙꓽ ꓞꓳ꓿ ꓗꓴ ꓤ ꓠꓬ ꓕꓲ ꓢꓶ ꓡꓰ ꓕꓲ ꓢꓶ ꓐꓬꓱꓼ ꓡꓰ ꓡꓯꓸ ꓓꓴ ꓟ ꓠꓲꓹ ꓛꓵꓽ ꓡꓯꓸ ꓢꓴ ꓡꓯꓸ꓾ ꓫꓵꓻ ꓫꓵꓻ ꓡꓯꓸ ꓢꓴ ꓡꓯꓸ꓾ ꓢꓲꓽ ꓢꓴ ꓡꓯꓸ ꓢꓴ ꓡꓯꓸ꓾ ꓮ ꓡꓲ ꓠꓽ ꓮ ꓡꓲ ꓪꓴꓸ ꓡꓰ ꓖꓼ ꓙꓲ ꓗꓴ ꓜꓽ ꓡꓰ ꓥꓳ꓿ ꓗꓴ ꓜꓽ ꓡꓰ ꓐꓰ ꓐꓬꓱꓼ ꓡꓰ ꓥꓳ꓿ ꓫꓵꓻ ꓢꓴ ꓢꓯꓸ ꓬꓲꓼ ꓡ ꓟ ꓟꓲ ꓖꓳ ꓡꓱ ꓗꓹ ꓥ꓿ ꓮ ꓔꓲ ꓔꓲ ꓬꓲ ꓪꓽ ꓠꓬꓲ ꓢꓯꓼ ꓥ ꓠꓬ ꓬꓲ ꓠꓬꓲ ꓒꓬꓱꓽ ꓟ ꓠꓬ ꓡꓶꓸ ꓑ ꓙꓽ ꓟ ꓙꓳ꓿ ꓠꓲꓹ ꓛꓵꓽ ꓗꓹ ꓟꓲ ꓙꓳ꓾ ꓫꓵꓻ ꓫꓵꓻ ꓗꓹ ꓟꓲ ꓙꓳ꓾ ꓮ ꓡꓲ ꓠꓽ ꓡꓲ ꓠꓬꓲ ꓒꓬꓱꓽ ꓠꓬ ꓡꓶꓸ ꓑ ꓙꓽ ꓥꓳ꓿ ꓖꓳ ꓡꓱ ꓥ ꓟꓲ ꓢꓯꓸ ꓬꓲꓼ ꓡ ꓟ ꓗꓪ ꓠꓴ ꓡꓲ ꓗꓴ ꓤ ꓥ ꓡꓲ ꓗꓴ ꓤ ꓮꓽ ꓙꓵ ꓡꓱꓸ ꓠꓬ ꓐꓱ ꓡꓱ ꓡꓱ ꓕꓱ ꓡꓱ ꓔꓬ ꓙꓰ ꓓꓴ ꓥ ꓪ ꓐꓰ ꓕꓲ ꓘꓳ ꓡꓱ ꓕꓳ ꓕꓳ ꓶ 15 ꓕꓱ 41 42 ꓝꓲ ꓗꓪ ꓐꓳ ꓔ ꓡꓳ꓿ ꓖꓳ ꓟ ꓠꓬ ꓗꓴ ꓤ ꓐꓱ ꓡꓱ ꓟ ꓠꓬ ꓡꓯꓼ ꓫꓴ ꓔꓯ ꓟꓲ ꓮ ꓔꓯ ꓐꓯ ꓬꓯꓼ ꓡ꓿ ꓮ ꓡꓲꓳ ꓐꓯ ꓠꓬ ꓠꓬꓲꓽ ꓘꓳ ꓡꓱ ꓕꓳ ꓕꓳ ꓶ 9 ꓕꓱ 6 ꓝꓲ 7 ꓝꓲ ꓗꓪ ꓟꓬꓽ ꓠꓬꓲ ꓫꓵꓸ ꓢꓴ ꓠꓬ ꓟꓬꓽ ꓠꓬꓲ ꓫ ꓟꓶ ꓥꓳ꓿ ꓠꓲꓸ ꓠꓬꓲ ꓤ ꓫꓵꓸ ꓢꓴ ꓠꓬ ꓠꓲꓸ ꓠꓬꓲ ꓤ ꓫ ꓟꓶ ꓥꓳ꓿ ꓮꓽ ꓟ ꓠꓲꓹ ꓟ ꓗꓪ ꓚꓴꓽ ꓬꓰ ꓡꓰ ꓓꓶꓽ ꓠꓬ ꓖꓳ ꓡꓱ ꓖꓶ ꓠꓹ ꓔ ꓡꓳ꓿ ꓳꓸ ꓟ ꓠꓬ ꓡꓯꓼ ꓫꓴ ꓧꓪ ꓚꓱꓹ ꓟꓲ ꓠꓯ ꓗꓪ ꓢꓯꓸ ꓔꓯ ꓕꓯ ꓠꓲꓹ ꓒꓵꓽ ꓠꓲꓹ ꓡꓱ ꓚꓱꓹ ꓕꓱ ꓟ ꓬꓲ ꓚꓱꓹ ꓟ ꓔꓯ ꓡꓻ ꓫꓵꓽ ꓥꓳ꓿ ꓠꓲꓹ ꓒꓵꓽ ꓠꓲꓹ ꓡꓱ ꓚꓱꓹ ꓟ ꓠꓬꓲꓸ ꓟꓲ ꓮꓽ ꓙꓵ ꓡꓱꓸ ꓠꓬ ꓢꓯꓼ ꓟꓬ ꓝꓸ ꓟꓶ ꓢꓴ ꓮꓽ ꓓꓲ ꓥꓳ꓾ ꓦ ꓡꓱ ꓢꓴ ꓮꓽ ꓓꓲ ꓥꓳ꓿ ꓖꓳ ꓡꓱ ꓥ ꓟꓲ ꓠꓴ ꓠꓬ ꓬꓰ-ꓢꓴ ꓔꓯ ꓙꓲ-ꓢꓴ ꓘꓳ ꓣꓴ ꓟ ꓑꓶꓸ ꓓꓴ ꓪꓴ-ꓢ ꓕꓳ ꓶ ꓐꓯ ꓟ ꓡꓰ ꓐꓰ ꓣꓳ ꓢꓯꓸ ꓔꓯ ꓔꓯ ꓢꓯꓼ ꓟꓬ ꓝꓸ ꓟꓶ꓿ ꓢꓯꓼ ꓟꓬ ꓝꓸ ꓟꓶ ꓢꓴ ꓥ ꓟꓲ ꓠꓲꓹ ꓟ ꓓꓵꓽ ꓙꓽ ꓟ ꓟꓲ ꓠꓯ ꓕꓱ ꓟ ꓠꓯꓸꓼ ꓗꓪ ꓬꓰ ꓓꓳ ꓡ ꓟ ꓟꓲꓽ ꓐꓬꓱꓽ ꓘꓶꓽ ꓟ ꓠꓬ ꓬꓲ ꓫꓸ ꓟꓶ ꓫꓸ ꓮꓽ ꓟꓬꓹ ꓫꓵꓽ ꓔꓲ ꓙꓳˍ ꓥ꓿ ꓕꓲ ꓐꓱ ꓠꓽ ꓮ ꓔꓯ ꓔꓯ ꓪꓴꓸ ꓡꓰ ꓡꓯꓼ ꓡꓳ ꓛꓲ ꓡꓳ ꓢꓴ ꓙꓳ꓾ ꓡꓯꓼ ꓟꓽ ꓡꓳ ꓢꓴ ꓙꓳ꓾ ꓡꓯꓼ ꓓꓰꓽ ꓢꓴ ꓙꓳ꓾ ꓪꓴꓸ ꓡꓰ ꓞꓯꓼ ꓡꓯꓼ ꓟꓶ ꓞꓯꓼ ꓡꓯꓼ ꓕꓱ ꓡꓱ ꓔ ꓚꓰꓼ ꓓꓴ ꓟ ꓥꓳ꓿ ꓖꓳ ꓡꓱ ꓥ ꓟꓲ ꓢꓯꓼ ꓟꓬ ꓝꓸ ꓟꓶ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓝꓸ ꓖꓶ ꓡ ꓟ ꓑꓶꓸ ꓓꓴ ꓪꓴꓸ ꓗꓪ ꓠꓬ ꓟꓴꓽ ꓗꓴ ꓤ ꓐꓬꓱꓼ ꓡꓱꓼ ꓡꓱˍ ꓟ ꓕꓲ ꓟ ꓕꓲ ꓟ ꓟꓽ ꓫꓱꓸ ꓡꓯꓽ ꓘꓳˍ ꓐꓯˍ ꓟ ꓠꓯ ꓡꓯꓼ ꓫꓴ ꓔꓯ ꓟꓳꓸ ꓮ ꓔꓯ ꓗꓴꓸ ꓙꓲꓽ ꓙꓳˍ ꓟ ꓡꓰ ꓐꓰ ꓗꓹ ꓡꓳ꓿ ꓡ ꓞꓳ ꓮꓸ ꓫꓵ ꓫꓵꓸ ꓠꓬ ꓖꓳ ꓕꓲ ꓫꓵꓽ ꓶ ꓟꓶ ꓡꓰˍ ꓥꓳ꓿ ꓣꓳ ꓕꓲ ꓜꓶꓻ ꓟ ꓗꓪ ꓕꓲ ꓘꓶꓽ ꓡꓰ ꓟꓽ ꓫꓵꓸ ꓫꓵꓸ ꓫꓵꓻ ꓗꓷ ꓡꓰ ꓚꓬꓹ ꓐꓯ ꓪꓴꓸ ꓟ ꓬꓲ ꓖꓳ ꓕꓲ ꓶ ꓟꓶ ꓡ ꓢ ꓠꓯ꓿ ꓖꓳ ꓡꓱ ꓥ ꓟꓲ ꓜꓶꓻ ꓢꓯꓸ ꓔꓬ ꓔ ꓑꓳꓸ ꓫꓵꓻ ꓗꓷ ꓟ ꓥ ꓔ ꓑꓳꓸ ꓮꓽ ꓙꓵ ꓡꓱꓸ ꓠꓬ ꓬꓲ ꓛꓲ ꓕꓲ ꓗꓶꓸ ꓤ ꓥ ꓟꓲ ꓡꓯꓼ ꓫꓴ ꓮꓽ ꓔꓳ ꓟꓽ ꓒꓲꓼ ꓬꓰ ꓐꓯˍ ꓟ ꓕꓳ ꓟ ꓪꓴꓸ ꓠꓬꓲ ꓐꓯ ꓓꓴ ꓟ ꓥ ꓪ꓿ ꓥ ꓡꓳ꓿ ꓠꓬꓲꓸ ꓟꓲ ꓦ ꓡꓱˍ ꓟ ꓬꓲ ꓟꓽ ꓢꓶꓽ ꓓꓽ ꓟ ꓕꓱ ꓠꓬ ꓛꓲ ꓗꓹ ꓛꓲ ꓓꓴ ꓪꓴ-ꓢ ꓐꓰ ꓧꓳꓹ ꓡꓰ ꓓꓴ ꓪꓴ-ꓢ ꓬꓲ ꓗꓴꓷꓼ ꓗꓪ ꓔꓬ ꓪ ꓓꓴ ꓥ ꓟ ꓑꓶꓸ ꓓꓴ ꓣꓳ ꓠꓬ ꓕꓱ ꓡꓱ ꓦ ꓡꓱ ꓓꓴ ꓟ ꓥ ꓪ꓿ ꓞꓲ ꓟ ꓕꓲ ꓟ ꓗꓪ ꓡꓳꓸ ꓠꓬ ꓕꓯ ꓪꓴ-ꓢ ꓐꓰ ꓫꓳꓹ ꓡꓰ ꓟꓳꓸ ꓖꓶ ꓓꓴ ꓕꓳ ꓶ 21 ꓕꓱ 3 ꓝꓲꓸ ꓗꓪ ꓡꓳꓸ ꓠꓬ ꓕꓯ ꓑꓶꓸ ꓡꓰ ꓟ ꓦꓬꓼ ꓠꓬꓲ ꓠꓯꓸꓼ ꓗꓪ ꓠꓬ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ꓿ ꓞꓳ ꓤ ꓗꓳ ꓡꓳ ꓗꓪ ꓪꓴ-ꓢ ꓠꓬ ꓣꓳ ꓠꓯꓸꓼ ꓗꓪ ꓔꓬ꓾ ꓣꓳ ꓠꓬ ꓬꓲ ꓠꓯꓸꓼ ꓗꓪ ꓔꓬ꓿ ꓕꓱ ꓡꓱ ꓔꓬ ꓖꓰ ꓓꓴ ꓮꓽ ꓠꓱ ꓗꓪ ꓟ ꓘꓶꓻ ꓫꓵꓽ ꓝꓲꓸ ꓖꓶ ꓓꓳ ꓙꓰ 25 ꓕꓱ 11 ꓝꓲꓸ ꓗꓪ ꓫꓬꓻ ꓕꓯꓽ ꓢꓲ꓾ ꓫꓬꓻ ꓕꓯꓽ ꓢꓲ ꓟ ꓝꓲꓸ ꓖꓶ ꓕꓲ ꓟ ꓝꓲꓸ ꓕꓲ ꓪꓴꓽ ꓛꓲ ꓔꓳ ꓬꓲ ꓕꓲ ꓟ ꓕꓲ ꓟ ꓓꓯꓽ ꓢ ꓡꓱ ꓪꓴꓽ ꓢꓲ ꓟ ꓪꓴꓽ ꓔꓯ ꓢꓲ ꓟ ꓕꓲ ꓛꓬ ꓐꓶ꓾ ꓟꓴ ꓔꓯ ꓢꓲ ꓟ ꓕꓲ ꓛꓬ ꓐꓶ꓾ ꓫꓵꓻ ꓔꓯ ꓢꓲ ꓟ ꓠꓬꓲꓽ ꓛꓬ ꓐꓶ ꓕꓱ ꓡꓱ ꓫꓬꓹ ꓙꓳ ꓕꓱ ꓟ ꓝꓲꓸ ꓖꓶ ꓟ ꓠꓬꓲꓽ ꓛꓬ ꓐꓶ ꓫꓬꓹ ꓢꓲ ꓠꓲ ꓫꓬꓻ ꓕꓯꓽ ꓢꓲ ꓢꓲ ꓧꓪꓽ ꓠꓲꓹ ꓫꓬꓹ꓿ ꓮ ꓕꓯꓹ ꓟ ꓓꓯꓽ ꓢ ꓠꓬ ꓫꓵꓻ ꓫꓬꓻ ꓟ ꓔꓱꓹ ꓠꓷꓼ ꓩꓴ꓾ ꓬꓲ ꓘꓪꓽ ꓖꓶ ꓫꓵꓻ ꓫꓬꓻ ꓟ ꓔꓱꓹ ꓠꓷꓼ ꓩꓴ ꓕꓱ ꓡꓱ ꓐꓯˍ ꓡꓯ ꓥ꓿ ꓠꓬꓲꓽ ꓛꓱꓽ ꓡꓱꓸꓼ ꓫꓵꓻ ꓫꓬꓻ ꓔꓱꓹ ꓠꓷꓼ꓿ ꓮ ꓕꓽ ꓠꓽ ꓠꓲ ꓮꓸ ꓓꓲꓽ ꓢꓲꓽ ꓫꓬ ꓟ ꓪꓴ-ꓢ ꓢꓲꓽ ꓫꓬ ꓬꓲ ꓮꓽ ꓘꓶꓹ ꓢꓲꓽ ꓫꓬ ꓗꓷ ꓗꓪ ꓙꓳˍ ꓟ ꓘꓶꓽ ꓫꓵꓽ ꓝꓲꓸ ꓖꓶ ꓒꓬꓱꓼ ꓡ꓿ ꓟꓽ ꓫꓬꓹ ꓢꓴ ꓑ ꓠꓷꓼ ꓠꓬ ꓗ ꓔ ꓫꓵ ꓡꓱꓽ ꓬꓰ ꓡ ꓞꓳ ꓟꓽ ꓥ ꓠꓬ ꓘꓶꓽ ꓫꓵꓽ ꓝꓲꓸ ꓖꓶ ꓖꓳ ꓟ ꓔꓯ ꓫꓱ ꓡꓲ ꓫꓱ ꓟꓽ ꓓ꓾ ꓙꓰ ꓡꓲ ꓙꓰ ꓟꓽ ꓓ꓾ ꓕꓲ ꓡꓲ ꓕꓲ ꓟꓽ ꓓ ꓕꓱ ꓡꓱ ꓔꓳ ꓫꓵꓽ ꓥ ꓪ꓿ ꓓ-ꓪꓵ ꓪ ꓔꓲ ꓠꓬ ꓘꓶꓽ ꓫꓵꓽ ꓝꓲꓸ ꓖꓶ ꓑꓱꓸ ꓔꓯꓹ ꓡ ꓕꓽ ꓳ-ꓜ ꓐꓯˍ ꓟ ꓕꓲ ꓟ ꓙꓳ ꓢꓲ ꓠꓲ ꓘꓶꓽ ꓫꓵꓽ ꓝꓲꓸ ꓖꓶ ꓟ ꓑ ꓕꓲ ꓖꓰ ꓚꓪ ꓐꓴ ꓢꓲ ꓘꓶꓽ ꓫꓵꓽ ꓝꓲꓸ ꓖꓶ ꓟ ꓮꓸ ꓠꓬꓲꓽ ꓟ ꓖꓼ ꓟ ꓔꓯ ꓛꓲ ꓕꓲ ꓢꓲ ꓠꓲ ꓕꓱ ꓡꓱ ꓐꓰ ꓙꓳ ꓐꓳ ꓧꓳꓸ ꓞꓰꓻ ꓡꓺꓳ ꓙꓳ꓿ ꓧꓳꓸ ꓞꓰꓻ ꓡ ꓕꓽ ꓮ ꓕꓱ ꓟ ꓞꓰꓻ ꓡꓺꓳ ꓡꓯ ꓐꓰ ꓢꓲ ꓕꓱ ꓡꓱ ꓕꓲ ꓔꓳꓹ ꓔꓳꓹ ꓗꓷ ꓕꓽ ꓳ-ꓜ ꓟ ꓗꓽ ꓗꓹ ꓪ ꓫꓵ ꓪꓴꓸ ꓗꓷ ꓢꓲ ꓠꓲ ꓮꓽ ꓟꓽ ꓓ ꓪ꓿ ꓕꓲ ꓫꓬꓼ ꓡꓰ ꓢꓲ ꓥ ꓦꓬꓼ ꓛꓲ ꓟꓽ ꓓ ꓐꓯ ꓢꓲ ꓳ ꓐꓶ ꓬꓲꓻ ꓓꓳ ꓟꓶ ꓦꓲ ꓗꓪ ꓛꓬꓹ ꓦꓲ ꓓ-ꓪꓵ ꓠꓲ ꓠꓲꓹ ꓢꓲ ꓠꓲ ꓠꓽ ꓣꓳ ꓔꓲ ꓛꓬꓹ ꓦꓲ ꓡꓯ ꓥ ꓠꓴ ꓔꓯ ꓑꓱꓸ ꓖꓶ ꓡꓯ ꓥ ꓡ ꓞꓳ ꓟ ꓢꓲ ꓠꓴ ꓢꓰꓼ ꓫꓵꓽ ꓐꓯ ꓛꓲ ꓶ ꓠꓲ ꓪꓴꓸ ꓗꓪ ꓛꓬꓹ ꓦꓲ ꓪ꓿ ꓳ ꓐꓶ ꓬꓲꓻ ꓓꓳ ꓟꓶ ꓗꓪ ꓦ ꓐ ꓢ ꓟ ꓛꓬꓹ ꓕꓽ ꓳ ꓐꓶ ꓬꓲꓻ ꓓꓳ ꓟꓶ ꓦꓲ ꓗꓪ ꓶꓼ ꓤ ꓫꓱꓹ ꓤ ꓙꓳˍ ꓟ ꓐꓯ ꓡꓰ ꓐꓯ ꓖꓴ ꓟꓽ ꓓ ꓙꓳ꓿ ꓳ ꓟ ꓔꓯ ꓕꓲ ꓧꓳ ꓠꓬ ꓢꓶꓽ ꓟ ꓟꓴ ꓕꓽ ꓢꓲ ꓬꓲ ꓖ ꓙꓳ ꓙꓳˍ ꓐꓰ ꓪꓴ-ꓢ ꓘꓶꓽ ꓫꓵꓽ ꓝꓲꓸ ꓖꓶ ꓮ ꓡꓲ ꓑꓱꓸ ꓠꓹ ꓔ ꓟ ꓔꓲ ꓒ ꓮ ꓡꓲ ꓣꓱꓽ ꓠꓹ ꓔ ꓟ ꓚꓲ ꓚ ꓢꓲ ꓕꓲ ꓧꓳ ꓝꓮꓲ ꓕꓲ ꓧꓪ ꓳ ꓐꓶ ꓬꓲꓻ ꓓꓳ ꓟꓶ ꓦꓬꓼ ꓙꓳ ꓓ-ꓪꓵ ꓠꓲ ꓑꓱꓸ ꓔꓯ ꓡ ꓓꓴ ꓟ ꓥ ꓪ꓿ ꓖꓳ ꓡꓱ ꓠꓬꓲ ꓘꓶꓽ ꓫꓵꓽ ꓝꓲꓸ ꓖꓶ ꓐꓯˍ ꓟ ꓠꓽ ꓠꓴ ꓠꓽ ꓢꓲꓽ ꓫꓬ ꓓꓰ ꓡꓰˍ ꓟ ꓔꓲ ꓒ ꓓꓽ ꓟ ꓢꓲ ꓠꓲ ꓕꓲ ꓘꓳꓼ ꓟ ꓗꓪ ꓢ ꓝꓱ ꓢꓱꓽ ꓢꓲ ꓕꓲ ꓧꓪꓸ ꓓꓰ ꓙꓲ ꓓꓻ ꓫꓵꓽ ꓮꓽ ꓘꓶꓸ ꓢꓲꓽ ꓫꓬ ꓗꓷ ꓗꓪ ꓢꓳ-ꓡꓳ-ꓟꓳ ꓡꓰ ꓫꓬꓹ ꓔ ꓟ ꓘꓶꓽ ꓫꓵꓽ ꓢꓲꓽ ꓫꓬ ꓦꓲ ꓗꓪ ꓖꓳ ꓡꓱ ꓗꓷ ꓔꓳ ꓬꓲ꓿ ꓪꓴꓸ ꓟ ꓡꓰ ꓠꓲ ꓧꓳꓺ ꓖꓴꓽ ꓕꓲ ꓟ ꓥꓳ ꓦ ꓢꓲꓽ ꓠꓽ ꓔ꓿ ꓔꓲ ꓒ ꓟ ꓖꓳ ꓟ ꓬꓲ ꓢꓯꓼ ꓟꓽ ꓟꓶ ꓕꓽ ꓠꓲ ꓙꓵꓽ ꓓꓳ ꓠꓽ ꓔ ꓣꓳ ꓗꓪ ꓖꓰ ꓢꓲ ꓬꓲ ꓫꓵꓽ ꓟꓳꓻ ꓣꓴ ꓟꓽ ꓓ꓿ ꓕꓲ ꓠꓬ ꓛꓲ ꓪꓽ ꓠꓬꓲˍ ꓟ ꓢꓲꓽ ꓫꓬ ꓟ ꓪꓴ-ꓢ ꓔꓬ ꓖꓴ ꓒꓬꓱꓼ ꓡꓺꓳ꓿ ꓕꓱ ꓟ ꓫꓵꓽ ꓪꓴꓸ ꓠꓬꓲ ꓥ ꓡ꓿ ꓠꓬꓲꓸ ꓟꓲ ꓘꓶꓽ ꓫꓵꓽ ꓝꓲꓸ ꓖꓶ ꓒꓬꓱꓼ ꓡ ꓟ ꓠꓬ ꓢꓲꓹ ꓧꓪꓽ ꓥ꓿ ꓢꓲꓽ ꓟ ꓔꓯ ꓠꓬ ꓫꓵꓻ ꓠꓲ ꓔꓱꓹ ꓠꓷꓼ ꓖꓶ ꓕꓽ ꓪꓴꓸ ꓠꓬ ꓢꓲꓽ ꓫꓬ ꓥ꓿ ꓠꓬꓲꓸ ꓟꓲ ꓟꓲ ꓠꓯ ꓞꓳ ꓤ ꓠꓬ ꓢꓲꓹ ꓧꓪꓽ ꓡꓰ ꓐꓰ ꓥꓳ꓿ ꓪꓴ-ꓢ ꓚꓰꓼ ꓔ ꓟ ꓚꓰꓼ ꓡꓯꓼ ꓟꓲꓽ ꓥ ꓪ꓿ ꓚꓰꓼ ꓡꓯꓼ ꓟꓲꓽ ꓛꓵꓽ ꓡꓰ ꓗꓪ ꓟ ꓐꓬ ꓡꓰ ꓗꓪ ꓟ ꓢꓯꓼ ꓐꓽ ꓗꓪ ꓟ ꓠꓲꓹ ꓫꓸ ꓟꓬ ꓫꓸ ꓗꓪ ꓟ ꓢꓲꓹ ꓥ ꓪ꓿ ꓪꓴ-ꓢ ꓟꓲꓽ ꓙꓬ ꓗꓪ ꓮꓸ ꓫꓵ ꓒꓵꓽˍ ꓡꓳ ꓟꓽ ꓥ꓿ ꓖꓳ ꓡꓱ ꓥ ꓟꓲ ꓬꓰ-ꓢꓴ ꓔꓯ ꓙꓵꓽˍ ꓟ ꓑꓶꓸ ꓓꓴ ꓬꓰ-ꓢꓴ ꓠꓲ ꓕꓯꓽ ꓢꓲ ꓗꓪ ꓣꓳ-ꓟ ꓕꓳ ꓶ 13 ꓕꓱ 14 ꓝꓲꓸ ꓗꓪ ꓐꓯˍ ꓟ ꓡꓰ ꓐꓰ ꓐꓴ ꓞꓶꓽ ꓖꓪ ꓟ ꓡꓰ ꓐꓰ ꓬꓰ-ꓢꓴ ꓠꓲ ꓕꓱ ꓡꓱ ꓕꓱ ꓩꓴ ꓡ ꓕꓽ ꓮꓸ ꓓꓲꓽ ꓢꓲꓽ ꓫꓬ ꓟ ꓒꓬꓱꓼ ꓡꓳ꓿ ꓬꓲ ꓘꓴꓽ ꓠꓯꓸꓼ ꓗꓪ ꓖꓶ ꓕꓱ ꓩꓴ ꓡ ꓬꓰ-ꓢꓴ ꓑꓶꓸ ꓓꓴ ꓣꓳ ꓠꓬ ꓪꓴ-ꓢ ꓤ ꓠꓱ ꓒꓬꓱꓼ ꓡ ꓢꓲ ꓪꓴ-ꓢ ꓟꓲꓽ ꓙꓬ ꓗꓪ ꓪꓴ-ꓢ ꓐꓰ ꓫꓳꓹ ꓡꓰ ꓕꓯ ꓮꓸ ꓓꓲꓽ ꓒꓵꓽˍ ꓟ ꓫꓵꓻ ꓟꓽ ꓗꓴꓸ ꓟꓴꓽ ꓟꓽ ꓗꓴꓸ ꓟ ꓐꓰ ꓫꓳꓹ ꓕꓽ ꓣꓳꓽˍ ꓟꓲ ꓪꓴꓸ ꓗꓪ ꓡꓰ ꓔ ꓖꓰ ꓓꓴ ꓟꓽ ꓓꓰꓽ ꓥ ꓪ꓿ ꓫꓵꓻ ꓫꓬ ꓟ ꓠꓬ ꓮ ꓕꓯꓽ ꓡꓰ ꓛꓵꓽ ꓡꓰ ꓐꓬ ꓡꓰ ꓓꓴ ꓟꓽ ꓙꓳˍ꓿ ꓟꓽ ꓙꓳˍ ꓟ ꓠꓬ ꓢꓲꓹ ꓧꓪꓽ ꓟ ꓪꓴꓸ ꓗꓪ ꓫꓳꓹ ꓡꓰ ꓕꓽ ꓢꓲꓽ ꓟ ꓔꓯ ꓑꓲꓸ ꓩꓴ ꓡ ꓕꓽ ꓪꓴꓸ ꓡꓰ ꓮꓸ ꓓꓲꓽ ꓒꓵꓽˍ ꓟ ꓘꓶꓽ ꓫꓵꓽ ꓝꓲꓸ ꓖꓶ ꓒꓬꓱꓼ ꓡ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓠꓯꓸꓼ ꓗꓪ ꓥ ꓟꓲ ꓬꓰ-ꓢꓴ ꓣꓳ ꓠꓯꓸꓼ ꓗꓪ ꓫꓳꓹ ꓡ ꓕꓽ ꓢꓲꓽ ꓫꓬ ꓟ ꓦ ꓣꓳ ꓠꓯꓸꓼ ꓗꓪ ꓔꓬ ꓡ ꓕꓽ ꓬꓲ ꓖꓳ ꓡꓱ ꓪꓴ-ꓢ ꓟꓲꓽ ꓙꓬ ꓗꓪ ꓙꓵꓻ ꓫꓬ ꓟ ꓒꓬꓱꓼ ꓡ꓿ ꓕꓲ ꓘꓳ ꓡꓱ ꓕꓴ ꓕꓳ ꓶ 3 ꓕꓱ 16 ꓝꓲꓸ 17 ꓝꓲꓸ ꓗꓪ ꓡꓳꓸ ꓠꓬ ꓕꓯ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓲˍ ꓠꓬ ꓪꓴ-ꓢ ꓡꓰ ꓬꓲ ꓔꓯ ꓐꓬ ꓡꓰ ꓝꓲˍ ꓥꓳ꓿ ꓬꓲ-ꓩꓴ-ꓢꓳ 4 ꓕꓱ 30 ꓝꓲꓸ ꓗꓪ ꓫꓴꓹ ꓣꓴ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ꓿ ꓠꓬꓲꓸ ꓟꓲ ꓮ ꓟꓶˍ ꓟꓲ ꓪꓴ-ꓢ ꓠꓬ ꓣꓳ ꓠꓯꓸꓼ ꓗꓪ ꓔꓬ꓾ ꓪꓴ-ꓢ ꓬꓲ ꓦ ꓠꓬ ꓣꓳˍ ꓐꓰ ꓔꓬ꓾ ꓢ ꓖꓪ ꓑꓶꓸ ꓡꓰ ꓕꓲ ꓞꓲꓼ ꓕꓲ ꓑ ꓗꓪ ꓥ ꓟꓲ ꓪꓴ-ꓢ ꓠꓬ ꓣꓳˍ ꓐꓰ ꓔꓬ꓿ ꓪꓴꓸ ꓡꓰ ꓔ ꓟ ꓑꓶꓸ ꓓꓴ ꓚꓰꓼ ꓢꓴ ꓪꓴ-ꓢ ꓣꓳˍ ꓐꓰ ꓔꓬ ꓠꓹ ꓟ ꓬꓲ ꓟ ꓢꓶꓽ ꓧꓼ ꓪ ꓕꓯ ꓚꓰꓼ ꓢꓴ ꓕꓯꓽ ꓢ ꓒꓵꓹ ꓫꓬꓹ ꓫꓵꓽ ꓙꓳˍ ꓢꓲ ꓡ꓿ ꓚꓰꓼ ꓢꓴ ꓕꓯꓽ ꓢ ꓪꓽ ꓠꓬꓲ ꓫꓬꓹ ꓫꓵꓽ ꓙꓳˍ ꓢꓲ ꓡ꓿ ꓪꓽ ꓠꓬꓲ ꓕꓯꓽ ꓢꓲ ꓪꓽ ꓠꓬꓲˍ ꓟ ꓒꓵꓽ ꓕꓯꓽ ꓢꓲ ꓒꓵꓽˍ ꓟ ꓟꓳꓻ ꓡꓳꓹ ꓬꓰˍ ꓟ ꓪꓴ-ꓢ ꓬꓲ ꓕꓲ ꓔꓲꓸ ꓡꓰ ꓟ ꓪꓴ-ꓢ ꓣꓳˍ ꓐꓰ ꓕꓲ ꓟ ꓕꓲ ꓜꓯꓼ ꓜꓯꓼ ꓡꓰ ꓢ ꓐꓴ ꓛꓲ ꓤ ꓑꓴˍ ꓡꓰ ꓑꓴ ꓬꓰ ꓫꓴꓹ ꓡꓰ ꓖꓴ ꓳ' ꓟ ꓑꓶꓸ ꓓꓴ ꓕꓲ ꓞꓲꓼ ꓕꓲ ꓑ ꓢꓯꓼ ꓟꓬ ꓐꓯˍ ꓟ ꓠꓬ ꓖꓳ ꓟ ꓑꓶꓸ ꓓꓴ ꓐꓯ ꓫꓵꓽ ꓥ꓿ ꓪꓴ-ꓢ ꓙꓳˍ ꓡꓰ ꓙꓳ ꓔꓬ ꓓꓴ ꓢꓲ ꓒꓽ ꓢꓯꓸ ꓡꓰ ꓢꓯꓸ ꓔꓬ ꓓꓴ ꓥ ꓟ ꓑꓶꓸ ꓓꓴ ꓕꓱ ꓡꓱ ꓗꓷ ꓡꓰˍ ꓥꓳ꓿ ꓖꓳ ꓡꓱ ꓥ ꓟ ꓑꓶꓸ ꓓꓴ ꓦ ꓡꓱˍ ꓟ ꓕꓱ ꓟ ꓣꓳ ꓣꓳ ꓤ ꓦ ꓦ ꓤ ꓔꓯꓹ ꓔꓯꓹ ꓟꓶ ꓔꓯ ꓟꓲꓽ ꓟꓲ ꓦ ꓐ ꓔꓯ ꓦ ꓡꓱˍ ꓛꓲ ꓶꓻ ꓠꓲ꓾ ꓫꓵꓻ ꓠꓬꓲꓽ ꓔꓯ ꓦ ꓡꓱˍ ꓛꓲ ꓶꓻ ꓠꓲ꓾ ꓞꓳ ꓤ ꓪꓽ ꓤ ꓔꓯ ꓦ ꓡꓱˍ ꓛꓲ ꓶꓻ ꓠꓲ꓾ ꓳ' ꓕꓲ ꓙꓶꓻ ꓟ ꓦ ꓡꓱ ꓠꓬꓹ ꓥꓳ ꓐꓯ ꓛꓲ ꓓꓴ ꓠꓲ ꓬꓲ ꓐꓵꓹ ꓕꓽ ꓞꓲ ꓠꓬ ꓟꓽ ꓛꓲ ꓡ꓿ ꓠꓴ ꓠꓲꓹ ꓟ ꓚꓰ ꓗꓪ ꓐꓰ ꓠꓴ ꓠꓲꓹ ꓟ ꓠꓯꓸꓼ ꓗꓪ ꓐꓰ ꓪꓴ-ꓢ ꓬꓲ ꓦ ꓡꓰ ꓠꓴ ꓔꓯ ꓡꓵꓹ ꓔꓴ ꓖꓶˍ ꓟ ꓬꓲ ꓠꓬꓲꓸ ꓖꓶˍ ꓟ ꓡꓰ ꓐꓰ ꓪꓴ-ꓢ ꓐꓯ ꓘꓶꓽ ꓗꓪ ꓐꓯˍ ꓟ ꓡꓰ ꓐꓰ ꓠꓴ ꓡꓰ ꓥꓪ ꓡꓰ ꓠꓲꓹ ꓡꓶꓸ ꓛꓲ ꓪꓴ-ꓢ ꓕꓳ ꓶ ꓗꓪ ꓡꓰ ꓐꓯˍ ꓡ꓾ ꓪꓴ-ꓢ ꓤ ꓠꓱ ꓮ ꓡꓲ ꓬꓲ ꓕꓽ ꓢꓲ ꓟꓴꓽ ꓗꓪ ꓛꓲ ꓐꓯˍ ꓡ꓿ ꓢꓲꓽ ꓫꓬ ꓟ ꓠꓬ ꓠꓴ ꓠꓲꓹ ꓟ ꓠꓯꓸꓼ ꓗꓪ ꓔꓬ ꓢꓲ ꓮ ꓡꓲ ꓐꓰ ꓡꓵꓹ ꓔꓴ ꓖꓶˍ ꓡ꓿ ꓛꓳꓽ ꓒꓯꓹ ꓔꓯ ꓮꓽ ꓘꓶꓸ ꓑꓱꓹ ꓡꓯꓽ ꓘꓳ ꓗꓷˍ ꓕꓯ ꓠꓴ ꓔꓯ ꓮ ꓡꓲ ꓔ ꓡ꓿ ꓦꓵꓻ ꓫꓬꓹ ꓪꓽ ꓐꓯ ꓥꓳ ꓡꓯ꓿ ꓮꓽ ꓐꓽ ꓤ ꓟ ꓠꓲ ꓠꓬꓲꓸ ꓟꓲ ꓖꓳ ꓟ ꓢꓯꓼ ꓠꓬꓲ ꓤ ꓡꓯ ꓥ ꓠꓲ ꓑ ꓠꓽ ꓐꓯ ꓦꓴ ꓠꓴ ꓡꓰ ꓓꓵꓽ ꓙꓬ ꓪꓴꓸ ꓐꓯ ꓠꓲ ꓪꓴ-ꓢ ꓤ ꓠꓱ ꓡꓰ ꓒꓬꓱꓼ ꓡ ꓟ ꓓ꓿ ꓠꓬꓲꓸ ꓟꓬꓽ ꓟꓽ ꓜꓳꓽ ꓬꓲ ꓪꓽ ꓥ ꓠꓲꓹ ꓟ ꓩꓴ ꓢꓲ ꓠꓲ ꓕꓲ ꓡꓲ ꓔꓲ ꓛꓳꓽ ꓒꓯꓹ ꓔꓯ ꓟꓶ ꓛꓸ ꓡ ꓓꓽ ꓔꓲ ꓐꓯ ꓦꓲ ꓪꓽ ꓠꓴ ꓠꓲꓹ ꓟ ꓗꓪ ꓗꓸ ꓠꓹ ꓗꓸ ꓠꓹ ꓥꓳ ꓐꓯ ꓪꓴ-ꓢ ꓦ ꓟ ꓠꓲ ꓠꓴ ꓔꓯ ꓠꓲ ꓞ ꓠꓲ ꓞ ꓐꓯ ꓟ ꓬꓲ ꓟꓸ ꓟꓲ ꓥ꓿ ꓢꓴ ꓔꓯ ꓮ ꓠꓬꓲ ꓐꓯ ꓡꓰ ꓢꓴ ꓔꓯ ꓟꓽ ꓒꓵꓽ ꓐꓯ ꓡꓰ ꓮ ꓡꓲ ꓔ ꓡꓰ ꓠꓲ ꓠꓲꓹ ꓟ ꓗꓪ ꓞꓰꓹ ꓓꓴ ꓖꓴ ꓟꓽ ꓙꓳ ꓧꓪꓸ ꓛꓲ ꓓꓴ ꓖꓴ ꓟꓽ ꓙꓳ ꓐꓯ ꓪꓴ-ꓢ ꓦ ꓣꓳ ꓠꓯꓸꓼ ꓗꓪ ꓟꓽ ꓔꓬ꓿ ꓕꓱ ꓡꓱ ꓔ ꓟ ꓑꓶꓸ ꓓꓴ ꓣꓳ ꓧꓪꓸ ꓛꓲ ꓠ ꓗꓹ ꓕꓱ ꓡꓱ ꓔ ꓕꓯ ꓟꓴꓽ ꓗꓪ ꓕꓯꓽ ꓢꓲ ꓗꓪ ꓗꓹ ꓛꓲˍ ꓟ ꓠꓲꓹ ꓢ ꓟ ꓕꓱ ꓟ ꓠꓽ ꓠꓲ ꓮ ꓡꓲ ꓡꓰ ꓠꓲ ꓟꓷꓽ ꓠꓷꓹ ꓡ ꓛꓱ ꓠꓲ ꓕꓱ ꓟꓽ ꓠ ꓐꓯ ꓓꓴ ꓟ ꓔꓯ ꓜꓶꓸ ꓜꓶꓸ ꓚꓵˍ ꓠ ꓔ ꓟꓲ ꓠꓯ ꓗꓪ ꓠꓽ ꓗꓹ ꓛꓲ ꓓꓴ ꓠꓽ ꓟꓽ ꓙꓳˍ꓿ ꓮ ꓔꓲ ꓔꓲ ꓤ ꓕꓲ ꓬꓲ ꓧꓶꓹ ꓟꓲ ꓤ ꓜꓽ ꓖꓴ ꓡꓯꓸ ꓜꓽ ꓟꓶ ꓡꓯꓸ ꓥ ꓠꓬ ꓡꓯꓼ ꓒꓯꓹ ꓝꓸ ꓗꓷ ꓗ ꓕꓲ ꓠꓬꓲ ꓘꓳꓼ ꓟ ꓠꓽ ꓮꓸ ꓓꓲꓽ ꓗꓹ ꓛꓲ ꓗꓴꓸ ꓥ꓿ ꓪꓴꓸ ꓗꓪ ꓚꓳꓸ ꓠꓽ ꓔꓲ ꓔꓵꓽ ꓔꓲ ꓔꓵꓽ ꓗ ꓡ ꓗꓴꓸ ꓢꓲ ꓟꓽ ꓥ ꓟꓯ ꓠꓴ ꓔꓯ ꓡꓯꓼ ꓧꓹ ꓗꓴꓸ ꓢꓲ ꓠꓬ ꓥꓳꓸ ꓠꓬ ꓥꓳꓸ ꓠꓬ ꓒꓴ ꓔ ꓔ ꓫꓵꓸ ꓠꓲ ꓕꓯ ꓡꓰ ꓪꓴꓸ ꓡꓰ ꓕꓲ ꓦꓲ ꓡ ꓞꓳ ꓖꓶ ꓕꓱ ꓡꓰ ꓮꓽ ꓘꓶꓸ ꓘꓶꓽ ꓡꓶꓽ ꓥ꓿ ꓬꓲ ꓪꓴꓸ ꓦ ꓐ ꓠꓬꓲꓽ ꓢ ꓟ ꓛꓲ ꓟ ꓐꓯ ꓠꓲꓽ ꓠꓲꓽ ꓢꓯꓹ ꓪꓴꓸ ꓗꓸ ꓠꓯꓸ ꓐꓯ ꓠꓽ ꓫꓵꓹ ꓟꓽ ꓥ ꓥ ꓔꓱꓹ ꓡꓱ ꓔꓱꓹ ꓡꓱ ꓪꓴꓸ ꓡꓰ ꓔꓳꓸ ꓫꓵꓽ ꓙꓳˍ ꓥ꓿ ꓗꓹ ꓛꓲ ꓓꓴ ꓟꓽ ꓙꓳ꓿ ꓖꓳ ꓡꓱ ꓥ ꓟꓲ ꓟꓴꓽ ꓗꓪ ꓕꓯꓽ ꓢꓲ ꓗꓪ ꓠꓽ ꓜꓽ ꓖꓴ ꓜꓽ ꓟꓶ ꓟꓽ ꓙꓳ ꓟ ꓕꓯꓽ ꓢꓲ ꓗꓪ ꓬꓰ-ꓢꓴ ꓬꓰ ꓣꓳ ꓜꓽ ꓖꓴ ꓫꓱ ꓫꓱ ꓗ ꓡ ꓕꓽ ꓠꓽ ꓬꓰ-ꓢꓴ ꓠꓲꓹ ꓠꓵˍ ꓟ ꓮ ꓠꓬ ꓛꓲ ꓠꓲꓹ ꓠꓵˍ ꓡꓯꓼ ꓐꓳ ꓔꓶꓸ ꓓꓴ ꓗꓪ ꓫꓵꓻ ꓗꓪ ꓛꓲ ꓠꓴ ꓔꓯ ꓮꓽ ꓘꓶꓸ ꓠꓲꓹ ꓠꓴ꓾ ꓥꓪ ꓔꓯ ꓮꓽ ꓘꓶꓸ ꓠꓲꓹ ꓠꓴ ꓥ꓾ ꓣꓳ ꓔꓯ ꓮꓽ ꓘꓶꓸ ꓠꓲꓹ ꓠꓴ ꓢꓲ ꓠꓲ ꓢꓯꓼ ꓟꓬ ꓬꓲ ꓛꓲ ꓢꓯꓼ ꓟꓬ ꓑ ꓗꓪ ꓛꓲ ꓠꓲꓹ ꓠꓴ꓿ ꓪꓴꓸ ꓫꓵꓽ ꓡꓯ ꓖꓳꓼ ꓗꓪ ꓕꓲ ꓑꓹ ꓤ ꓔꓬ ꓪ ꓓꓽ ꓠꓽ ꓮ ꓠꓯ ꓟꓴꓽ ꓗꓪ ꓡꓰ ꓗꓴ ꓤ ꓞꓲ ꓢꓶꓽ ꓛꓲ ꓟꓳꓻ ꓡ ꓗꓴ ꓥ꓿ ꓓꓵꓽ ꓙꓽ ꓖꓶ ꓐꓯ ꓟꓽ ꓠ ꓮ ꓡꓲ ꓖꓶ ꓢꓪꓸ ꓟꓽ ꓠ ꓠꓲꓹ ꓛꓵꓽ ꓗꓹ ꓛꓲ ꓟ ꓠꓯ ꓠꓲꓹ ꓟ ꓢ ꓟ ꓠꓲꓹ ꓟ ꓪꓴꓽ ꓡꓯꓼ ꓗꓹ ꓟ ꓕꓱ ꓡꓱ ꓔ ꓥꓳ ꓡꓯ ꓥ꓿ ꓟꓲ ꓠꓯ ꓞꓳ ꓤ ꓡꓰ ꓐꓰ ꓟꓽ ꓗꓹ꓿ ꓬꓰ-ꓢꓴ ꓠꓬ ꓠꓵꓻ ꓠꓲꓹ ꓙꓳ ꓢꓴ ꓢꓯꓼ ꓟꓬ ꓬꓲ ꓛꓲ ꓢꓯꓼ ꓟꓬ ꓖꓶ ꓢꓴ ꓠꓴ ꓔꓯ ꓠꓬꓲ ꓛꓲ ꓫꓱꓸ ꓤ ꓙꓽ ꓗꓪ ꓟ ꓕꓱ ꓡꓱ ꓫꓵꓽ ꓠꓯꓸꓼ ꓗꓪ ꓕꓲ ꓠꓬꓲ ꓤ ꓔꓬ ꓟ ꓡꓰ ꓗꓹ ꓛꓲ ꓟ ꓕꓲ ꓔꓴ ꓘꓳꓼ ꓔꓬ ꓟ ꓡꓰ ꓗꓹ ꓛꓲ ꓟ ꓠꓽ ꓮ ꓠꓽ ꓕꓲ ꓑꓹ ꓤ ꓕꓲ ꓔꓬ ꓗꓪ ꓛꓲ ꓡꓯ ꓐꓯ ꓕꓽ ꓬꓲ ꓔꓴ ꓘꓳꓼ ꓡꓰ ꓡꓳꓼ ꓬꓰ ꓐꓯ ꓪ ꓡꓰ ꓕꓲ ꓒꓲꓹ ꓕꓲ ꓕꓳ ꓗꓪ ꓐꓯ ꓪ ꓡꓰ ꓗ ꓡ ꓗꓴ ꓥ꓿ ꓣꓳ ꓖꓶ ꓮꓽ ꓘꓶꓸ ꓗꓹ ꓛꓲ ꓕꓲ ꓗ ꓗꓪ ꓣꓳ ꓢꓲ ꓪꓰ ꓐꓱ ꓤ ꓗꓪ ꓙꓲ ꓔꓲ ꓤ ꓗꓪ ꓖꓬ ꓤ ꓮ ꓔꓱ ꓪ ꓟꓲ ꓬꓯꓼ ꓚꓵ ꓟꓽ ꓫꓸ ꓕꓽ ꓢꓪꓸ ꓡꓰ ꓟꓲ ꓟꓲ ꓬꓯꓼ ꓐꓴ ꓮ ꓡꓲ ꓔ ꓟ ꓡꓰ ꓐꓰ ꓟꓴꓽ ꓗꓪ ꓕꓯꓽ ꓢꓲ ꓗꓪ ꓬꓰ-ꓢꓴ ꓣꓳ ꓣꓳ ꓐꓰ ꓬꓰ-ꓢꓴ ꓕꓲ ꓑꓴ ꓑꓴ ꓡꓰ ꓢꓲ ꓕꓲ ꓝꓴꓲ ꓝꓴꓲ ꓡꓰ ꓢꓲ ꓠꓲ ꓕꓱ ꓟꓬ ꓢꓶꓽ ꓟ ꓦ ꓡꓱ ꓟ ꓬꓲ ꓟ ꓢꓶꓽ ꓟ ꓧꓼ ꓪ ꓕꓽ ꓠꓽ ꓠꓲꓹ ꓢ ꓟꓬ ꓢ ꓟ ꓗꓹ ꓛꓲ ꓙꓳ ꓢ ꓟ ꓠꓽ ꓓꓵꓽ ꓖꓶ ꓓꓵꓽ ꓙꓽ ꓖꓴ ꓟꓽ ꓓ ꓟꓷꓽ ꓠꓷꓹ ꓡ ꓛꓱ ꓖꓶ ꓕꓱ ꓟꓽ ꓠ ꓕꓱ ꓡꓱ ꓔ ꓪꓳ ꓫꓵꓽ ꓥ ꓪ꓿ ꓖꓳ ꓡꓱ ꓥ ꓟꓲ ꓬꓰ-ꓢꓴ ꓔꓯ ꓟꓽ ꓧꓳꓹ ꓡꓯꓽ ꓘꓳ ꓢꓴ꓾ ꓬꓰ-ꓢꓴ ꓔꓯ ꓔꓶ ꓡꓯꓽ ꓘꓳ ꓢꓴ꓾ ꓬꓳ-ꓦ ꓕꓳ ꓶ 3 ꓕꓱ 36 ꓝꓲꓸ ꓗꓪ ꓐꓯˍ ꓟ ꓡꓰ ꓐꓰ ꓮꓸ ꓐꓲ ꓙꓳ ꓢꓴ ꓠꓬ ꓢꓯꓼ ꓟꓬ ꓙꓳ꓾ ꓮꓸ ꓐꓲ ꓟꓽ ꓙꓳ ꓢꓴ ꓠꓬ ꓐꓯ ꓟꓴ ꓙꓳ꓿ ꓐꓯ ꓟꓴ ꓗꓪ ꓛꓲ ꓞꓳ ꓜꓴꓽ ꓟ ꓬꓰ-ꓢꓴ ꓔꓯ ꓠꓲꓹ ꓜꓳ ꓢꓴ꓾ ꓬꓰ-ꓢꓴ ꓐꓯ ꓘꓶꓽ ꓟꓽ ꓠ ꓡꓳꓸ ꓢꓴ ꓜꓴꓽ ꓟ ꓠꓬ ꓐꓯ ꓟꓴ ꓘꓶꓽ ꓖꓴ ꓗꓪ ꓕꓲ ꓞꓲꓼ ꓕꓲ ꓑ ꓐꓬ ꓞꓹ ꓟ ꓡꓳ ꓐ ꓮꓸ ꓔꓳꓸ ꓬꓲꓹ ꓡꓴꓽ ꓐꓱ ꓗꓪ ꓗꓪ ꓔꓲꓹ ꓗ ꓠꓬꓹ ꓟ ꓓꓰꓽ ꓥꓳ꓿ ꓮ ꓕꓽ ꓡꓰ ꓞꓹ ꓞꓹ ꓐꓯ ꓠꓲ ꓔꓲꓹ ꓗ ꓠꓬꓹ ꓫꓵꓽ ꓫꓵꓽ ꓟꓽ ꓓ꓾ ꓮ ꓡꓲ ꓬꓰ ꓟꓽ ꓓ꓾ ꓫꓵꓻ ꓟ ꓪꓴ-ꓢ ꓠꓲ ꓣꓳ ꓦ ꓪꓴ-ꓢ ꓠꓲ ꓮ ꓡꓲ ꓫꓸ ꓙꓵˍ ꓟ ꓕꓲ ꓕꓱ ꓡꓱ ꓔ꓿ ꓣꓳ ꓐꓹ ꓐ ꓪꓴ-ꓢ ꓠꓽ ꓬꓲ ꓠꓵ ꓠꓲꓹ ꓮ ꓘꓶꓻ ꓛꓲ ꓪꓴꓽˍ ꓠꓬ ꓬꓲ ꓦꓶ ꓞꓹ ꓠꓲꓹ ꓟꓲ ꓖꓳ ꓘꓶꓻ ꓛꓲ ꓪꓴꓽ ꓥ꓿ ꓮ ꓡꓲ ꓔ ꓠꓲ ꓖꓳ ꓘꓶꓻ ꓛꓲ ꓪꓴꓽˍ ꓥ꓿ ꓟꓸ ꓟꓽ ꓠꓸ ꓟ ꓡ ꓞꓳ ꓔꓯ ꓠꓬ ꓬꓲ ꓟꓶꓽ ꓢꓰꓼ ꓓꓴ ꓟꓽ ꓙꓳ꓿ ꓠꓴ ꓔꓯ ꓕꓱ ꓟꓬ ꓡꓻ ꓘꓳꓼ ꓕꓱ ꓟꓬ ꓔꓴ ꓘꓳꓼ ꓡꓳꓼ ꓣꓳ ꓠꓲ ꓠꓴ ꓔꓯ ꓒꓴꓽ ꓩ ꓠꓲ ꓐꓱ ꓓꓴꓽˍ ꓙꓳ꓿ ꓐꓱ ꓓꓴꓽˍ ꓝꓴꓲ ꓙꓳ ꓢꓴ ꓔꓯ ꓖꓶ ꓠꓲ ꓬꓲ ꓝꓴꓲ ꓪꓽ ꓒꓵꓽ ꓐꓲ ꓕꓽ ꓐꓱ ꓓꓴꓽˍ ꓙꓳ ꓖꓳ ꓒꓴ ꓓꓳ ꓡ ꓚꓰꓼ ꓥ꓿ ꓪꓴ-ꓢ ꓐꓱ ꓓꓴꓽ ꓠꓽ ꓠꓴ ꓔꓯ ꓒꓴ ꓡ ꓚꓵ ꓕꓽ ꓫꓸ꓿ ꓬꓲ ꓠꓴ ꓠꓲꓹ ꓮ ꓘꓶꓻ ꓛꓲ ꓪꓴꓽˍ ꓠꓬ ꓬꓲ ꓦꓶꓻ ꓞꓹ ꓠꓲꓹˍ ꓟꓲ ꓖꓳ ꓘꓶꓻ ꓛꓲ ꓕꓲ ꓪꓴꓽˍ ꓥꓳ꓿ ꓖꓳ ꓡꓱ ꓥ ꓟ ꓑꓶꓸ ꓓꓴ ꓕꓲ ꓐꓱ ꓐꓱ ꓐꓯ ꓠꓬ ꓟꓽ ꓦ ꓡꓱ ꓢꓴ ꓟ ꓢꓲ ꓟꓬꓽ ꓥ꓾ ꓪꓴꓽˍ ꓟ ꓙ ꓖꓴ ꓗꓪ ꓙꓰ ꓢꓴ ꓟ ꓢꓲ ꓟꓬꓽ ꓥ꓿ ꓳ ꓠꓬꓲ ꓪꓴꓸ ꓗꓪ ꓟꓬꓽ ꓟ ꓗꓪ ꓔꓲ ꓙꓰ ꓗꓹ ꓛꓳꓽ ꓒꓯꓹ ꓙꓳ ꓙꓳ ꓐꓯ ꓢꓴˍ ꓟꓲ ꓙꓳ꓿ ꓢꓯꓼ ꓟꓬ ꓗꓪ ꓙꓰˍ ꓟ ꓟꓲ ꓡꓲ ꓡꓲ ꓢꓲ ꓕꓲ ꓣꓳ ꓤ꓾ ꓟꓲ ꓡꓲ ꓡꓲ ꓢꓲ ꓕꓲ ꓣꓳ ꓤ꓾ ꓕꓲ ꓫꓵꓽ ꓗꓪ ꓮꓽ ꓘꓶꓸ ꓟꓽ ꓟꓬꓽ ꓐꓯ ꓢꓴ꓿ ꓪꓴ-ꓢ ꓦꓶꓻ ꓠꓲꓹ ꓠꓬ ꓠꓴ ꓔꓯ ꓠꓽ ꓡ ꓛꓲ ꓕꓽ ꓫꓸ꓿ ꓟꓴꓽ ꓗꓪ ꓗꓹ ꓛꓲˍ ꓟ ꓥ ꓟꓲ ꓗꓹ ꓛꓲˍ ꓟ ꓠꓬ ꓡ ꓛꓱ ꓡꓰ ꓕꓱ ꓟꓽ ꓠ꓾ ꓠꓲꓹ ꓗꓪ ꓫꓸ ꓟ ꓠꓬ ꓡ ꓛꓱ ꓡꓰ ꓐꓯ ꓟꓽ ꓠ꓾ ꓫꓬꓼ ꓟꓵˍ ꓫꓸ ꓙꓵˍ ꓟ ꓥ ꓟꓲ ꓠꓲꓽ ꓪ ꓔꓲꓸˍ ꓐꓰ ꓬꓲ ꓝꓲ ꓓꓴ ꓐꓴˍ ꓐꓰ ꓕꓲ ꓪꓺꓼ ꓠꓲꓽ ꓪ ꓔꓲꓸ ꓠꓽ ꓣꓳ ꓔꓯ ꓕꓲ ꓞꓲꓼ ꓕꓲ ꓞꓲꓼ ꓞꓲꓼ ꓕꓲ ꓘꓰꓸ ꓕꓲ ꓘꓰꓸ ꓘꓰꓸ ꓫꓸ ꓙꓵ ꓫꓸ ꓟꓴ ꓫꓸ ꓚꓬ ꓬꓰ ꓢꓴˍ ꓕꓲ ꓥ ꓪ꓿ ꓖꓳ ꓡꓱ ꓠꓬꓲ ꓦ ꓡꓱ ꓢꓴ ꓐꓴ ꓪꓴ-ꓢ ꓤ ꓠꓱ ꓬꓰˍ ꓟ ꓠꓬ ꓮꓸ ꓫꓵ ꓗꓪ ꓥ ꓟꓲ ꓬꓲ ꓒꓲ ꓕꓽ ꓗꓷ ꓡꓰ ꓞꓲ ꓬꓲ ꓟꓽ ꓬꓰ ꓡꓯ ꓔꓲꓹ ꓔꓲꓹ ꓩꓴ ꓦ ꓡꓱ ꓐꓳ ꓐꓳ ꓬꓰ ꓢꓯꓸ ꓔꓬ ꓔ ꓑꓳꓸ ꓢꓯꓼ ꓙꓳˍ ꓔ ꓑꓳꓸ ꓕꓯ ꓡꓱ ꓢꓯꓼ ꓖꓶ ꓪꓽ ꓖꓶˍ ꓟ ꓥ ꓟꓲ ꓕꓱ ꓡꓱ ꓥꓳ꓿ ꓪꓴ-ꓢ ꓔꓯ ꓟꓬꓱ ꓓꓳꓽ ꓖꓶ꓾ ꓬꓲ ꓔꓯ ꓫꓱꓸ ꓖꓶ꓾ ꓬꓲ ꓔꓯ ꓙꓳ ꓒꓵꓽ꓾ ꓬꓲ ꓠꓯꓸꓼ ꓗꓪ ꓮ ꓕꓯꓽ ꓟꓲ ꓬꓲ ꓔꓯ ꓙꓻ ꓡꓯꓽ ꓘꓳˍ ꓟ ꓗꓪ ꓢꓯꓼ ꓕꓽ ꓐꓽ ꓡꓰ ꓝꓲ꓿ ꓣꓳ ꓧꓪꓽ ꓖꓳ ꓓꓱ ꓟꓲꓽ ꓬꓰˍ ꓟ ꓗꓪ ꓟꓲ ꓬꓰ꓾ ꓧꓪꓽ ꓖꓳ ꓓꓱ ꓟꓲꓽ ꓬꓰˍ ꓟꓲ ꓠꓲꓹ ꓟ ꓟ ꓟꓽ ꓬꓰˍ ꓥꓳ ꓢꓯ꓾ ꓠꓲꓹ ꓟ ꓟ ꓠꓬ ꓪꓴ-ꓢ ꓔꓯ ꓫꓸ ꓟꓴˍ ꓟ ꓠꓲꓹ ꓟ ꓗꓪ ꓐꓰ ꓕꓱ ꓡꓱ ꓕꓱ ꓮꓽ ꓧꓳ꓿ ꓐꓹ ꓐ ꓪꓴ-ꓢꓺꓳ꓾ ꓠꓴ ꓥꓪ ꓔꓯ ꓢꓯꓸ ꓔꓬ ꓝꓲ ꓢꓲ ꓠꓲ ꓕꓱ ꓡꓱ ꓫꓵꓽ ꓤ ꓕꓱ ꓡꓱ ꓬꓰ ꓪ ꓠꓬꓲ ꓕꓱ ꓡꓱ ꓠꓴ ꓔꓯ ꓫꓸ ꓟꓴ ꓪ꓿ ꓮ ꓡꓲ ꓗꓪ ꓙꓲ ꓙꓲ ꓡꓽ ꓡ ꓗꓪ ꓥ ꓟꓲ ꓠꓴ ꓥꓪ ꓔꓯ ꓬꓲꓻ ꓙ ꓠꓴ ꓐꓯ ꓪꓴ-ꓢ ꓔꓯ ꓮ ꓕꓯꓽ ꓟꓲ ꓟꓽ ꓠꓽ ꓠ ꓪꓽ ꓘꓴ ꓐꓯˍ ꓟ ꓠꓬ ꓮ ꓕꓯꓽ ꓟꓲ ꓪꓴ-ꓢ ꓐꓰ ꓕꓱ ꓡꓱ ꓫꓳꓹ ꓡꓯꓽ ꓘꓳ ꓞꓹ ꓠꓹ ꓟ ꓮꓽ ꓘꓶꓻ ꓣꓳ ꓚꓲ ꓥ꓿ ꓖꓳ ꓠꓬꓲ ꓠꓬꓲꓸ ꓟꓲ ꓟꓳꓼ ꓡꓳ ꓙꓲ ꓕꓱ ꓟ ꓠꓯꓸꓼ ꓗꓪ ꓦ ꓡꓱˍ ꓟ ꓬꓲ ꓟ ꓢꓶꓽ ꓕꓱ ꓟ ꓠꓽ ꓮꓸ ꓓꓲꓽ ꓗꓹ ꓛꓲ ꓫꓵꓽ ꓔꓲ ꓠꓲ ꓮꓸ ꓓꓲꓽ ꓠꓲꓹ ꓗꓪ ꓫꓵꓽ ꓔꓲ ꓧꓹ ꓤ ꓗꓪ ꓠ ꓔ ꓐꓷ ꓥ꓿ ꓪꓴꓸ ꓡꓰ ꓠꓲ ꓣꓳ ꓦ ꓡꓱˍ ꓟ ꓗꓪ ꓟꓸ ꓒꓬꓽ ꓢ ꓫꓵꓽ ꓓꓳ ꓡꓰ ꓓꓴ ꓠꓲꓹ ꓟ ꓕꓽ ꓙꓬ ꓟꓰ ꓙꓬ ꓙꓰ ꓡꓯꓼ ꓫꓵ ꓑꓵ ꓡꓯꓼ ꓫꓵ ꓪꓴ-ꓢ ꓕꓳ ꓶ ꓗꓪ ꓙꓳˍ ꓟ ꓡꓰ ꓐꓰ ꓣꓳ ꓡꓳꓹ ꓬꓲ ꓗꓪ ꓛꓲ ꓠꓴ ꓫꓵꓻ ꓗꓪ ꓛꓲ ꓙꓵꓻ ꓠꓲꓹ ꓙꓳ ꓠ ꓗꓽ ꓡꓳ ꓐꓯˍ ꓟ ꓡꓰ ꓐꓰ ꓣꓳ ꓢꓯꓼ ꓕꓵꓼ ꓙꓰ ꓡꓯ ꓐꓰ ꓢꓯꓼ ꓖꓶ ꓙ ꓡꓯꓽ ꓘꓳˍ ꓟ ꓟꓸ ꓟꓲ ꓠꓬ ꓕꓱ ꓗꓪ ꓛꓲ ꓥ ꓪ꓿ ꓟꓸ ꓟꓲ ꓟꓽ ꓟꓲ ꓡꓰ ꓠꓹ ꓟ ꓕꓱ ꓗꓪ ꓚꓳ ꓪꓽ ꓘꓴ ꓢꓯꓼ ꓠꓲ ꓐꓯ ꓘꓶꓽ ꓬꓲ ꓢꓲ ꓒꓽ ꓠꓴ ꓔꓯ ꓫꓸ ꓟꓴ꓿ ꓥꓪ ꓠꓴꓽ ꓠꓴ ꓤ ꓠꓴ ꓠꓱ ꓬꓰˍ ꓟ ꓬꓰ-ꓢꓴ ꓙꓲ-ꓢꓴ ꓥꓪ ꓠꓴꓽ ꓐꓱ ꓶ ꓡꓯꓼ ꓐꓳ ꓔꓶꓸ ꓓꓴ ꓗꓪ ꓫꓵꓻ ꓙ ꓢꓲ ꓢꓯꓼ ꓟꓬ ꓬꓲ ꓛꓲ ꓢꓯꓼ ꓟꓬ ꓑ ꓡ ꓗꓷˍ ꓟ ꓙ ꓖꓴ ꓕꓱ ꓟ ꓠꓬ ꓠꓴ ꓤ ꓠꓴ ꓠꓱ ꓒꓬꓱꓼ ꓡ ꓠꓹ ꓟ ꓙ ꓖꓴ ꓕꓱ ꓟ ꓫꓬꓹ ꓖꓶ ꓡ ꓟ ꓑꓶꓸ ꓓꓴ ꓠꓬꓲꓸ ꓟꓲ ꓐꓳ ꓠꓲꓹ ꓗꓪ ꓔꓬ ꓟ ꓠꓴ ꓤ ꓠꓴ ꓠꓱ ꓐꓴ ꓥ ꓟꓲ ꓕꓱ ꓡꓱ ꓐꓰ ꓠꓴ ꓔꓯ ꓦ ꓡꓱ ꓢꓴ ꓒꓬꓱꓼ ꓡ ꓠꓬꓲ ꓠꓴ ꓔꓯ ꓫꓸ ꓟꓴ ꓐꓯ ꓖꓴ ꓟꓽ ꓓ꓿ ꓖꓳ ꓡꓱ ꓠꓬꓲ ꓐꓹ ꓐꓳ ꓕꓱ ꓟ ꓠꓽ ꓮꓸ ꓓꓲꓽ ꓣꓳ ꓚꓲˍ ꓟ ꓐꓯ ꓘꓶꓽ ꓥ ꓢꓲ ꓢ ꓖꓪ ꓕꓲ ꓞꓲꓼ ꓕꓲ ꓑ ꓐꓬ ꓡꓰ ꓛꓲ ꓡꓰ ꓟꓽ ꓓ ꓟ ꓪꓴ-ꓢ ꓐꓰ ꓫꓳꓹ ꓡꓰ ꓓꓴ ꓠꓯꓸꓼ ꓗꓪ ꓥꓪ ꓠꓴꓽ ꓔꓯ ꓕꓱ ꓡꓱ ꓝꓸ ꓖꓶ ꓡ ꓠꓬꓲ ꓮꓽ ꓘꓶꓻ ꓫꓸ ꓟꓳ ꓪ꓿ ꓟꓸ ꓟꓲ ꓕꓱ ꓟ ꓚꓵꓸ ꓔ ꓢꓲ ꓠꓲ ꓦ ꓡꓱˍ ꓟ ꓗꓪ ꓕꓶꓻ ꓕꓶ ꓢꓲ ꓒꓽ ꓠꓴ ꓠꓲꓹ ꓡꓶꓽ ꓛꓳˍ ꓟ ꓗꓪ ꓥ ꓠꓴꓽ ꓮ ꓕꓯꓽ ꓟꓲ ꓔꓲ ꓢꓲꓽ ꓢꓲ ꓧꓪꓸ ꓛꓲ ꓛꓲ ꓛꓳ ꓐ ꓡ ꓠꓹ ꓟ ꓠꓴ ꓥꓪ ꓠꓴꓽ ꓔꓯ ꓬꓲꓻ ꓙ ꓡꓯ ꓫꓸ ꓟꓳ ꓓꓰꓽˍ ꓟ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿